ꓢꓲ ꓒꓽ ꓣꓱꓽ ꓛꓰ ꓮꓽ ꓙꓵ ꓢꓴ ꓐꓴ ꓠꓯꓸꓼ ꓗꓪ ꓙꓳ ꓢꓲ ꓮꓸ ꓫꓵ ꓪꓴꓸ ꓠꓬ ꓐꓯ ꓠꓬ ꓕꓱ ꓕꓲ ꓙꓵꓹ ꓟ ꓘꓴꓽ ꓠꓯꓸꓼ ꓗꓪ ꓧꓪꓸ ꓧꓪ ꓥ ꓡ ꓐꓯ ꓕꓽ ꓥ ꓧꓪꓸ ꓧꓪ ꓟꓽ ꓥ ꓕꓽ ꓪꓽ ꓘꓴ ꓦꓬꓼ ꓗꓪ ꓡ ꓢꓲꓽ ꓥ ꓦꓲ ꓘꓪ ꓔ ꓠꓬꓲ ꓡꓳꓸ ꓠꓯ ꓐꓯ ꓡ ꓥꓳ ꓟ ꓥ꓿ ꓪꓴꓸ ꓟ ꓑꓶꓸ ꓓꓴ ꓠꓲ ꓠꓲꓹ ꓠꓯ ꓟ ꓫꓬꓹ ꓧꓪ ꓐꓴ ꓬꓲ ꓠꓬꓲ ꓙꓵꓻ ꓕꓱ ꓟ ꓣꓳ ꓔꓯ ꓟꓽ ꓡꓳꓸ ꓔꓬ ꓟ ꓡꓯꓼ ꓫꓵ ꓔꓲ ꓖꓴ ꓡꓰ ꓔꓬ ꓟ ꓑꓶꓸ ꓓꓴ ꓕꓲ ꓧꓪ ꓕꓲ ꓧꓪ ꓕꓲ ꓬꓯꓼ ꓘꓶꓸ ꓓꓵꓽ ꓙꓽ ꓠꓬꓲ ꓔꓬ꓿ ꓮꓸ ꓫꓵ ꓪꓴꓸ ꓠꓬ ꓐꓯ ꓠꓬ ꓠꓲꓸ ꓟꓲ ꓕꓲ ꓕꓲ ꓠꓬꓲ ꓟ ꓔꓯ ꓓꓵꓽ ꓙꓽ ꓠꓬꓲ ꓕꓲ ꓖꓼ ꓡꓰ ꓥꓪ ꓦ ꓟ ꓞꓲ ꓥꓪ ꓠꓬꓲ ꓛꓲ ꓐꓷˍ꓿ ꓮ ꓠꓯꓸ ꓠꓲ ꓠꓲꓹ ꓘꓪ ꓫꓵˍ ꓐꓴ ꓠꓲꓹ ꓠꓯ ꓟ ꓫꓬꓹ ꓧꓪ ꓐꓴ ꓮꓸ ꓫꓵ ꓪꓴꓸ ꓠꓬ ꓐꓯ ꓠꓬ ꓕꓲ ꓘꓳꓼ ꓟ ꓑꓶꓸ ꓓꓴ ꓕꓲ ꓘꓳꓼ ꓐꓹ ꓐ ꓔꓯ ꓙꓰ ꓠꓹ ꓟ ꓐꓱ ꓬꓲ ꓙꓵꓹ ꓦꓬꓼ ꓠꓬꓲ ꓖꓶ ꓡꓯꓼ ꓫꓵ ꓠꓶꓽ ꓡ ꓔꓬ ꓐꓷ꓿ ꓕꓲ ꓧꓪꓹ ꓧꓪꓹ ꓕꓽ ꓠꓽ ꓠꓲ ꓮ ꓡꓲ ꓔ ꓐꓯ ꓕꓽ ꓟꓶ ꓥ꓿ ꓥꓶ ꓓꓶꓽ ꓣꓳ ꓢꓴ ꓦ ꓐ ꓒꓵꓽ ꓣꓳ ꓢꓴ ꓠꓽ ꓠꓲ ꓠꓲꓹ ꓞ ꓖꓴ ꓕꓽ ꓠꓽ ꓠꓲ ꓠꓲꓹ ꓞ ꓦ ꓐ ꓒꓵꓽ ꓟ ꓪ ꓡ ꓟ ꓑꓶꓸ ꓓꓴ ꓮꓽ ꓘꓶꓸ ꓠꓲꓹ ꓘꓪ ꓫꓵˍ꓿ ꓪꓴꓸ ꓡꓰ ꓡ ꓐꓯ ꓖꓶ ꓠꓲ ꓓꓵꓽ ꓙꓽ ꓠꓬꓲ ꓕꓽ ꓠꓽ ꓠꓲ ꓣꓳ ꓞꓲꓼ ꓟ ꓡꓯꓼ ꓫꓵ ꓪꓴꓽ ꓡ ꓔꓬ ꓟꓳꓽ ꓡ ꓔꓬ ꓟ ꓔꓯ ꓓꓵꓽ ꓙꓽ ꓠꓬꓲ ꓕꓽ ꓠꓲꓹ ꓘꓪ ꓟꓽ ꓫꓵ ꓕꓲ ꓔꓲ ꓔ ꓐꓷˍ ꓥ ꓠꓲ ꓠꓴ ꓟ ꓫꓵꓽ ꓧꓪ ꓐꓴ꓿ ꓪꓴꓸ ꓟ ꓡꓰ ꓐꓰ ꓕꓲ ꓡꓬ ꓠꓲ ꓜꓽ ꓠꓴ ꓕꓲ ꓜꓴ ꓟ ꓖꓶ ꓠꓲ ꓮ ꓬꓲ ꓮꓽ ꓠꓲꓹ ꓫꓵ ꓠꓲꓹ ꓕꓽ ꓪꓴꓽ ꓠꓬꓹ ꓕꓽ ꓪꓴꓽ ꓠꓬꓹ ꓔꓯꓹ ꓝꓳꓸ ꓓꓴ ꓟ ꓖꓶ ꓟꓲꓸ ꓟꓲ ꓠꓽ ꓥ ꓗꓳꓸ ꓑꓳꓸ ꓔ ꓑꓳꓸ ꓔꓷꓹ ꓝꓳ ꓠꓲ ꓮꓽ ꓘꓶꓸ ꓪꓴꓸ ꓡꓰ ꓣꓳ ꓕꓽ ꓢ ꓡꓰ ꓮꓽ ꓡ ꓡ ꓟꓴ ꓖꓪ ꓕꓽ ꓠꓲ ꓮꓽ ꓙꓽ ꓫꓸ ꓓꓴ ꓔꓲ ꓥ ꓐꓷ ꓐꓯ ꓓꓴ ꓟ ꓠꓯꓸ ꓖꓯ ꓟ ꓥ꓿ ꓪꓴꓸ ꓡꓰ ꓔꓲ ꓟꓽ ꓔꓯ ꓠꓴ ꓪꓽ ꓔꓯ ꓥ ꓔꓯ ꓪꓴꓸ ꓡꓰ ꓔ ꓟ ꓮ ꓑꓶꓸ ꓓꓴ ꓥ ꓒ ꓕꓲ ꓟ ꓗꓪ ꓕꓲ ꓗꓪ ꓠꓬꓲꓽ ꓢ ꓫꓵꓸ ꓤ ꓟ ꓡꓰ ꓕꓲ ꓠꓶꓸ ꓮꓽ ꓓ ꓗꓪ ꓐꓲ ꓡꓲ ꓡꓲ ꓐꓰ ꓠꓲ ꓕꓱ ꓕꓱ ꓮꓽ ꓗꓳ ꓪꓴꓽ ꓠꓬꓹ ꓟꓶ ꓮꓽ ꓧꓳ ꓢꓴ ꓙꓳ ꓙꓳ ꓠꓲꓸ ꓟꓲ ꓠꓽ ꓠꓲ ꓮꓽ ꓬꓹ ꓮ ꓡꓲ ꓥ ꓐꓯ ꓓꓴ ꓟ ꓟꓶ ꓥ꓿ ꓪꓴꓸ ꓡꓰ ꓐꓯ ꓡ ꓕꓽ ꓠꓲ ꓮ ꓣꓷ ꓐꓯ ꓓꓴ ꓟ ꓜꓽ ꓠꓴ ꓐꓴ ꓠꓽ ꓠꓲ ꓡꓯꓼ ꓫꓵ ꓔꓲ ꓪꓴꓽ ꓡ ꓠꓬ ꓥ ꓠꓽ ꓠꓲ ꓕꓲ ꓔꓲ ꓖꓳ ꓠꓬ ꓐꓷ ꓡꓰ ꓖꓯ ꓓꓵꓽ ꓙꓽ ꓠꓬꓲ ꓕꓽ ꓠꓽ ꓠꓲ ꓮ ꓗꓶꓸ ꓓꓰ ꓢꓯꓼ ꓐꓽ ꓓꓴ ꓔꓲ ꓗꓷ ꓡ ꓚꓰꓼ ꓐꓷˍ ꓥ꓿ ꓮꓽ ꓠꓲꓹ ꓕꓽ ꓠꓽ ꓠꓲ ꓞꓲ ꓠꓲꓹ ꓮ ꓡꓲ ꓟꓽ ꓔ ꓐꓷ꓿ ꓮꓸ ꓫꓵ ꓪꓴꓸ ꓠꓬ ꓐꓯ ꓕꓽ ꓟꓵꓽ ꓘꓳꓼ ꓟ ꓖꓶ ꓡꓯꓼ ꓫꓵ ꓒꓳꓹ ꓬꓲ ꓔꓬ ꓖꓳ ꓡꓱ ꓥ ꓟꓲ ꓪꓴ-ꓢ ꓡꓰ ꓣꓳ ꓐꓴ ꓔꓯ ꓞꓻ ꓝꓲꓸ ꓙꓬ ꓝꓲꓸ ꓟꓶꓽ ꓦ ꓜꓯꓼ ꓝꓲꓸ ꓕꓱ ꓟ ꓡꓯꓼ ꓫꓵ ꓖꓶ ꓡ ꓔꓬ ꓟ ꓑꓶꓸ ꓓꓴ ꓠꓲꓹ ꓘꓪ ꓫꓵˍ꓿ ꓮꓽ ꓟꓲ ꓫꓵꓸ ꓟꓲ ꓮ ꓡꓲ ꓥꓳ ꓐꓯ ꓐꓴ ꓕꓽ ꓠꓽ ꓠꓲ ꓟꓴꓽ ꓗꓪ ꓟ ꓔꓲ ꓠꓲ ꓟꓲꓽ ꓟꓲ ꓟ ꓚꓳ ꓑꓳꓸ ꓔꓲ ꓞꓰꓻ ꓡ ꓐꓴ ꓢꓲ ꓠꓲ ꓣꓳ ꓜꓴ ꓔꓯ ꓔꓶꓸ ꓢꓰꓼ ꓗꓷ ꓡ ꓓꓴ ꓬꓰ ꓐꓳ ꓡꓰ ꓙꓽ ꓟꓶ ꓬꓰꓳ꓿ ꓬꓲ ꓔ ꓙꓵ ꓟꓽ ꓙꓳ ꓮꓸ ꓫꓵ ꓟꓽ ꓬꓲ ꓔ ꓡꓳ ꓡ ꓕꓲ ꓦꓬꓼ ꓟꓽ ꓬꓲ ꓔ ꓪ ꓡꓰ ꓔ ꓗ ꓝꓲ ꓡꓰ ꓙꓽ ꓟꓶ ꓡ ꓢ ꓘꓪ ꓔꓯ ꓟꓽ ꓠꓴ ꓓꓴ ꓟ ꓦꓬꓼ ꓠꓬꓲ ꓡꓰ ꓗꓹ ꓬꓰꓳ꓿ ꓪꓴꓸ ꓡꓰ ꓡ ꓐꓯ ꓕꓲ ꓠꓬꓲ ꓢ ꓦꓬꓼ ꓟ ꓠꓽ ꓠꓲ ꓟꓶꓽ ꓦ ꓟ ꓜꓯꓼ ꓡ ꓐꓴ ꓢꓲ ꓠꓲ ꓟꓶꓽ ꓥ ꓛꓲ ꓛꓲ ꓤ ꓔ ꓕꓽ ꓠꓽ ꓠꓲ ꓐꓹ ꓐ ꓪꓴ-ꓢ ꓟꓲ ꓫꓵ ꓟꓬ ꓓꓵꓽ ꓙꓽ ꓗꓷ ꓓꓴ ꓟ ꓥꓳ ꓔꓬ ꓐꓷ꓿ ꓕꓲ ꓠꓬꓲ ꓦꓬꓼ ꓘꓶꓸ ꓛꓲ ꓟ ꓐꓯ ꓢꓲ ꓪꓴ-ꓢ ꓡꓯꓸ ꓟꓬꓱ ꓓꓳꓽ ꓖꓶ ꓠ ꓔꓲ ꓗꓷ ꓡ ꓚꓰꓼ ꓐꓷ ꓠꓲ ꓠꓴ ꓟ ꓫꓵꓽ ꓧꓪ ꓐꓴ꓿ ꓦ-ꓡꓲ-ꓡꓴ-ꓬ꓿ ꓘꓶꓻ ꓫꓸ ꓟꓳ ꓟꓶ ꓥ꓿ ꓖꓪ ꓑꓶꓸ ꓓꓴ ꓠꓬꓲꓸ ꓠꓬꓲ ꓟꓶꓽ ꓘꓶꓽ ꓗꓪ ꓣꓳ ꓐꓴ ꓪꓴ-ꓢ ꓐꓯ ꓘꓶ ꓠꓬꓲꓸ ꓠꓬꓲꓸ ꓤ ꓓꓵꓽ ꓙꓽ ꓠꓬꓲ ꓓꓴ ꓥꓳ꓿ ꓡꓴꓽ ꓘꓹ ꓕꓳ ꓶ 12 ꓕꓱ 46 ꓝꓲꓸ ꓗꓪ ꓟ ꓟꓸ ꓟꓲ ꓔꓯ ꓢꓳ ꓓꓴ ꓥ ꓪ꓿ ꓡꓴꓽ ꓘꓹ ꓕꓳ ꓶ 12 ꓕꓱ 46 ꓝꓲꓸ ꓗꓪ ꓟ ꓟꓸ ꓟꓲ ꓔꓯ ꓢꓳ ꓓꓴ ꓥ ꓪ꓿ ꓕꓱ ꓗꓪ ꓕꓱ ꓡꓱ ꓐꓯ꓾ ꓬꓲ ꓟꓽ ꓥꓳ ꓡꓳꓸ ꓔꓬ ꓟ ꓦꓬꓼ ꓠꓬ ꓐꓰ ꓬꓲ ꓟꓽ ꓢꓷꓸ ꓟ ꓕꓲ ꓙꓵꓹ ꓗꓪ ꓬꓲ ꓢꓲ ꓒꓽ ꓛꓲ ꓡ ꓢꓲ ꓬꓲ ꓔꓯ ꓛ ꓒꓵꓽ ꓡꓲꓽ ꓡꓰ ꓡꓰ ꓖꓶ ꓢꓲ ꓠꓬꓲ ꓟꓽ ꓒꓵꓽ ꓞꓳ ꓢꓴ ꓐꓴ ꓐꓱ ꓶ ꓚꓰ ꓔ ꓖꓴ ꓗꓪ ꓖꓼ ꓦ ꓗꓷ ꓥꓳ ꓕꓱ ꓡꓱ ꓐꓯˍ ꓐꓷ꓿ ꓖꓳ ꓟ ꓑꓶꓸ ꓓꓴ ꓠꓲ ꓡꓴꓽ ꓘꓹ ꓕꓳ ꓶ 12 ꓕꓱ 46 ꓝꓲ ꓗꓪ ꓟ ꓟꓸ ꓟꓲ ꓕꓱ ꓟ ꓔꓯ ꓠꓽ ꓠꓲ ꓠꓲꓸ ꓟꓲ ꓥ ꓓꓵꓽ ꓙꓽ ꓠꓬꓲ ꓢꓲ ꓠꓬꓲ ꓬꓲ ꓕꓲ ꓟꓳꓽ ꓣꓴ ꓠꓲꓹ ꓫꓵˍ ꓟ ꓠꓽ ꓠꓲ ꓟꓽ ꓥꓳ ꓡꓳꓸ ꓔ ꓟ ꓗꓪ ꓕꓱ ꓡꓱ ꓐꓯ ꓠꓲꓹ ꓫꓵ ꓥ ꓠꓲ ꓠꓴ ꓟ ꓫꓬꓹ ꓧꓪ ꓐꓴ꓿ ꓟꓽ ꓥꓳ ꓡꓳꓸ ꓔ ꓟ ꓗꓪ ꓐꓯˍ ꓟ ꓑꓶꓸ ꓓꓴ ꓕꓱ ꓬꓲ ꓟꓽ ꓥꓳ ꓡꓳꓸ ꓔꓬ ꓟ ꓦꓬꓼ ꓠꓬ ꓐꓰ ꓬꓲ ꓟꓽ ꓢꓷꓸ ꓟ ꓕꓲ ꓙꓵꓹ ꓗꓪ ꓬꓲ ꓢꓲ ꓒꓽ ꓛꓲ ꓡ ꓢꓲ ꓠꓬꓲ ꓬꓲ ꓔꓯ ꓛ ꓒꓵꓽ ꓡꓲꓽ ꓡꓰ ꓡꓰ ꓖꓶ ꓢꓲ ꓠꓬꓲ ꓟꓽ ꓒꓵꓽ ꓞꓳ ꓢꓴ ꓐꓴ ꓐꓱ ꓶ ꓚꓰ ꓔ ꓖꓴ ꓗꓪ ꓖꓼ ꓦ ꓗꓷ ꓥꓳ ꓕꓱ ꓡꓱ ꓐꓯ ꓚꓬ ꓐꓷ꓿ ꓖꓳ ꓟ ꓑꓶꓸ ꓓꓴ ꓠꓲ ꓗꓹ ꓘꓶꓽ ꓦꓴ ꓠꓬꓹ ꓢꓴ ꓕꓱ ꓟ ꓔꓯ ꓐꓯ ꓖꓶˍ ꓟ ꓐꓯ ꓘꓶꓽ ꓕꓱ ꓟ ꓘꓴꓽ ꓠꓯꓸꓼ ꓪ ꓕꓱ ꓡꓱ ꓠꓲꓸ ꓟꓲ ꓕꓱ ꓕꓲ ꓙꓵꓹ ꓗꓪ ꓕꓱ ꓕꓲ ꓝꓲꓸ ꓟ ꓗꓪ ꓐꓰ ꓣꓴ ꓠꓽ ꓟ ꓐꓱ ꓶ ꓕꓱ ꓡꓱ ꓥ ꓪ꓿ ꓖꓳ ꓟ ꓑꓶꓸ ꓓꓴ ꓠꓲ ꓟꓽ ꓡꓳꓸ ꓔ ꓟ ꓙꓵꓽ ꓗꓪ ꓡꓯꓼ ꓫꓵ ꓢꓲ ꓒꓽ ꓡꓻ ꓟ ꓔꓯ ꓟꓳꓸ ꓢꓳ ꓠꓲꓹ ꓫꓵˍ꓿ ꓮꓸ ꓫꓵ ꓪꓴꓸ ꓠꓬ ꓐꓯ ꓠꓬ ꓟꓽ ꓡꓳꓸ ꓡꓳꓸ ꓔ ꓣꓳ ꓟꓽ ꓜꓽ ꓖꓶ ꓔ ꓠꓴ ꓟ ꓙꓵꓽ ꓗꓪ ꓢꓲ ꓒꓽ ꓡꓻ ꓥꓳ ꓐꓯ ꓓꓳ ꓟ ꓐꓯ ꓘꓶꓽ ꓕꓱ ꓟ ꓗꓪ ꓐꓰ ꓬꓲ ꓪꓴꓸ ꓕꓲ ꓘꓶꓽ ꓢꓳ ꓠꓽ ꓟ ꓐꓱ ꓶ ꓥ꓿ ꓟ-ꓕꓲ 24 ꓕꓱ 36 ꓝꓲꓸ ꓘꓴꓽ ꓠꓯꓸꓼ ꓗꓪ ꓡꓳꓸ ꓠꓬꓹ ꓕꓽ ꓠꓽ ꓠꓲ ꓟꓶ ꓥ꓿ ꓖꓳ ꓕꓲ ꓠꓬꓲˍ ꓐꓰ ꓖꓳ ꓕꓲ ꓙꓵꓹ ꓠꓽ ꓮꓽ ꓟ ꓟꓲ ꓟꓽ ꓢꓷꓸ ꓟꓽ ꓟꓳꓽ ꓗꓪ ꓝꓲ ꓓꓴˍ ꓟꓲ ꓟꓽ ꓢꓷꓸ ꓮ ꓐꓲˍ ꓟꓲ ꓟꓽ ꓢꓷꓸ ꓟꓽ ꓮꓽ ꓐꓽ ꓡꓰ ꓢꓷꓸˍ ꓡꓳ ꓕꓲ ꓐꓯ ꓢꓲ ꓐꓯˍ ꓐꓷ꓿ ꓠꓲꓹ ꓠꓴ ꓟ ꓫꓵꓽ ꓧꓪ ꓐꓴ ꓮ ꓡꓲ ꓓꓻ ꓟꓽ ꓓ ꓡꓰ ꓟꓽ ꓥꓳ ꓡꓳꓸ ꓔ ꓙꓵꓻ ꓖꓳ ꓟ ꓘꓴꓽ ꓠꓯꓸꓼ ꓗꓪ ꓢꓲ ꓒꓽ ꓡ ꓓꓴ ꓥ ꓕꓱ ꓡꓱ ꓐꓯ ꓚꓰꓼˍ ꓐꓷˍ ꓥ꓿ ꓖꓳ ꓟ ꓑꓶꓸ ꓓꓴ ꓮꓽ ꓟꓬꓹ ꓧꓪ ꓗꓪ ꓞꓳ ꓘꓴꓽ ꓠꓽ ꓠꓲ ꓟꓶ ꓥ꓿ ꓞꓳ ꓘꓴꓽ ꓘꓴꓽ ꓡ ꓟ ꓔꓯ ꓙꓳ ꓢꓲ ꓠꓬꓲ ꓢꓴ ꓕꓴꓽ ꓟ ꓢꓳ ꓦ ꓚꓬꓼ ꓐꓯ ꓡꓰ ꓢꓴ ꓕꓴꓽ ꓠꓽ ꓞꓳ ꓘꓴꓽ ꓐꓱ ꓶ ꓮꓽ ꓔꓳˍ ꓡꓰ ꓔꓲ ꓥ ꓙꓳ꓿ ꓳꓸ ꓟ ꓠꓽ ꓠꓲ ꓡꓽ ꓚꓳꓹˍ ꓡꓰ ꓥ ꓕꓱ ꓡꓱ ꓐꓯ꓿ ꓖꓳ ꓡꓱ ꓥ ꓟꓲ ꓢꓲ ꓒꓽ ꓡ ꓓꓴ ꓟ ꓕꓱ ꓟ ꓠꓽ ꓠꓲ ꓡꓽ ꓚꓳꓹ ꓚꓳꓹ ꓦꓴ ꓫꓵꓽ ꓟꓽ ꓥ ꓟ ꓚ ꓚ ꓡꓰ ꓬꓲ ꓡ ꓓꓴ ꓥꓳ ꓐꓯˍ ꓟ ꓢꓷꓸ ꓡꓰ ꓓꓴ ꓐꓯ ꓟꓸ ꓖꓶˍ ꓟ ꓥ꓿ ꓮ ꓡꓲ ꓐꓯ ꓐꓯ ꓕꓽ ꓢꓲ ꓒꓽ ꓬꓰ-ꓢꓴ ꓡꓰ ꓟꓸ ꓖꓶˍ ꓟ ꓘꓴꓽ ꓠꓯꓸꓼ ꓪ ꓥ ꓠꓽ ꓠꓲ ꓥ ꓡꓰ ꓟꓽ ꓢꓷꓸ ꓓꓳ ꓫꓬꓼ ꓟ ꓮꓽ ꓐꓽ ꓐꓹ ꓐ ꓡꓰ ꓢꓷꓸ ꓫꓬꓼ ꓟ ꓳꓸ ꓟ ꓑꓶꓸ ꓓꓴ ꓠꓴ ꓪꓽ ꓙꓳ ꓧꓪꓸ ꓛꓲꓽ ꓠꓬꓹ ꓗꓹ ꓥ ꓕꓱ ꓡꓱ ꓐꓯ ꓢꓲ ꓟꓸ ꓖꓶˍ꓿ ꓖꓳ ꓟ ꓡꓰ ꓐꓰ ꓕꓲ ꓡꓰ ꓟ-ꓕꓲ ꓕꓳ ꓶ 25 ꓕꓱ ꓗꓪ ꓡꓳꓸ ꓠꓬꓹ ꓕꓯ ꓟꓶ ꓥ꓿ ꓮꓸ ꓫꓵ ꓕꓲ ꓫꓵꓽ ꓟꓳˍ ꓥ ꓐꓯ ꓕꓽ 25 ꓕꓱ 6 ꓝꓲꓸ 6 ꓝꓲꓸ ꓗꓪ ꓡꓳꓸ ꓠꓬꓹ ꓕꓯ ꓦꓬꓼ ꓔꓱꓹ ꓫꓵ ꓗꓪ ꓠꓬ ꓟꓯꓸ ꓡꓯꓸ ꓒ ꓛꓲ ꓡꓳ ꓓꓳ ꓡ ꓢꓲ ꓬꓲ ꓔꓯ ꓛꓲ ꓬꓰ ꓐꓰ ꓘꓴꓸ ꓟ ꓢꓯꓼ ꓛꓲ ꓡꓳ ꓕꓱ ꓡꓱ ꓐꓯˍ ꓐꓷ꓿ ꓮ ꓬꓲ ꓤ ꓟꓶ ꓡꓯꓸ ꓞꓲ ꓣꓳ ꓔꓯ ꓥꓳꓽ ꓕꓱ ꓟ ꓘꓴꓽ ꓠꓯꓸꓼ ꓗꓪ ꓥ ꓟꓲ ꓓꓵꓽ ꓙꓽ ꓠꓬꓲˍ ꓐꓳ ꓠꓲꓹ ꓠꓴ ꓟ ꓫꓵꓽ ꓧꓪ ꓐꓴ꓿ ꓮꓸ ꓫꓵ ꓪꓴꓸ ꓠꓬ ꓐꓯ ꓠꓬ ꓣꓳꓽ ꓡꓰ ꓐꓰ ꓠꓲꓸ ꓟꓲ ꓞꓲ ꓣꓳ ꓟ ꓘꓴꓽ ꓠꓯꓸꓼ ꓗꓪ ꓣꓳꓽ ꓮꓽ ꓙꓵ ꓢꓴ ꓐꓴ ꓕꓱ ꓞꓹ ꓫꓵꓽ ꓔꓲ ꓥ꓿ ꓳ ꓟꓽ ꓑꓶꓸ ꓓꓴ ꓕꓱ ꓞꓹ ꓓꓴ ꓟ ꓕꓱ ꓟ ꓘꓴꓽ ꓠꓯꓸꓼ ꓗꓪ ꓠꓽ ꓠꓲ ꓟꓯꓸ ꓡꓯꓸ ꓒ ꓘꓴ ꓢꓯꓼ ꓕꓱ ꓟ ꓠꓲꓹ ꓛꓵꓼ ꓐꓯ ꓛꓲ ꓡꓳ꓿ ꓛꓲ ꓡ ꓔ ꓠꓽ ꓠꓲ ꓟꓽ ꓥ꓾ ꓟꓽ ꓥꓳ ꓡꓳꓸ ꓔ ꓔꓶ ꓟꓽ ꓥꓳ ꓡꓳꓸ ꓔ ꓠꓴ ꓗꓪ ꓢꓲ ꓒꓽ ꓛꓲ ꓡꓳ ꓫꓬꓼ ꓠꓯ ꓪꓴꓸ ꓟ ꓡꓰ ꓐꓰ ꓠꓲꓸ ꓟꓲ ꓥ ꓟꓲ ꓣꓳ ꓐꓴ ꓦꓬꓼ ꓠꓬꓲ ꓗꓪ ꓥ ꓟꓲ ꓣꓳ ꓟꓽ ꓥꓳ ꓡꓳꓸ ꓔ ꓟ ꓙꓵꓻ ꓕꓱ ꓟ ꓘꓴ ꓠꓯꓸꓼ ꓗꓪ ꓢꓲ ꓒꓽ ꓡ ꓥꓳ ꓐꓯ ꓠꓴ ꓪ ꓐꓯ ꓘꓶ ꓕꓱ ꓗꓪ ꓐꓰ ꓟꓸ ꓖꓽ ꓐꓷ꓿ ꓳ ꓟꓽ ꓑꓶꓸ ꓓꓴ ꓠꓲ ꓠꓴ ꓥꓪ ꓮ ꓡꓲ ꓕꓲ ꓣꓳ ꓥ ꓟꓲ ꓧꓪꓸ ꓛꓲꓽ ꓢꓲ ꓜꓽ ꓖꓶ ꓔꓬ ꓠꓹ ꓟ ꓬꓲ ꓙꓵꓻ ꓛꓲ ꓡꓳ꓿ ꓮꓸ ꓫꓵ ꓪꓴꓸ ꓠꓬ ꓐꓯ ꓠꓬ ꓟꓽ ꓥꓳ ꓡꓳꓸ ꓔ ꓟ ꓙꓵꓻ ꓗꓪ ꓢꓲ ꓡꓳꓹ ꓫꓬꓼ ꓟꓽ ꓣꓳ ꓥꓳ ꓡꓳꓸ ꓔ ꓥꓳ ꓐꓯ ꓠꓬ ꓮ ꓡꓲ ꓟ ꓡꓲ ꓟꓽ ꓡ꓿ ꓞꓳ ꓘꓴꓽ ꓐꓯ ꓔ ꓠꓴ ꓠꓲꓸ ꓟꓲ ꓕꓲ ꓠꓬꓲ ꓥ ꓙꓲ ꓙꓲ ꓤ ꓔꓲ ꓦꓲ ꓘꓴꓽ ꓡꓳꓸ ꓠꓬꓹ ꓠꓲ ꓐꓯ ꓕꓽ ꓠꓽ ꓞꓳ ꓘꓴꓽ ꓠꓽ ꓠꓲ ꓠꓴ ꓒ ꓦꓬꓻ ꓟꓽ ꓡꓳꓹ ꓫꓬꓼ ꓟꓽ ꓕꓲ ꓡꓰ ꓔ ꓚꓰꓼ꓿ ꓳ ꓟꓽ ꓑꓶꓸ ꓓꓴ ꓠꓲ ꓟꓯꓻ ꓡꓯꓸ ꓟ ꓪꓴꓻ ꓠꓽ ꓠꓲ ꓟꓽ ꓜꓽ ꓖꓶ ꓢꓴ ꓠꓽ ꓠꓲ ꓗꓸ ꓠꓯꓸ ꓞꓰꓻ ꓣꓳ ꓕꓱ ꓡꓱ ꓐꓯ ꓥꓳ ꓓꓯ ꓖꓶ ꓟꓽ ꓥ꓿ ꓟꓽ ꓜꓽ ꓖꓶ ꓔ ꓢꓴ ꓠꓽ ꓠꓲ ꓗꓸ ꓠꓯꓸ ꓞꓰꓻ ꓣꓳ꓿ ꓪꓴꓸ ꓓꓽ ꓢꓲ ꓠꓲ ꓮ ꓡꓲ ꓐꓯ ꓮ ꓠꓯ ꓥ ꓠꓽ ꓠꓲ ꓕꓲ ꓑ ꓠꓽ ꓕꓲ ꓑ ꓢꓲ ꓠꓲ ꓓꓵꓽ ꓙꓽ ꓢꓲ ꓙꓽ ꓖꓶ ꓢꓲ ꓥ ꓠꓽ ꓠꓲ ꓢꓲ ꓒꓽ ꓘꓴ ꓡ ꓟ ꓔꓯ ꓓꓵꓽ ꓙꓰ ꓓꓴ ꓥꓳ ꓟ ꓖꓰ ꓓꓴ ꓥꓳ ꓟ ꓬꓰ ꓠꓬꓹ ꓕꓽ ꓠꓽ ꓠꓲ ꓮ ꓠꓯ ꓢꓲ ꓒꓽ ꓘꓴ ꓢꓯꓼ ꓟ ꓐꓯ ꓛꓲ ꓐꓯ ꓛꓲ ꓡ ꓪ꓿ ꓪꓴꓸ ꓕꓽ ꓠꓽ ꓠꓲ ꓟꓬ ꓡꓴ ꓟ ꓐꓯ ꓧꓪꓽ ꓞꓷꓹ ꓟꓽ ꓙꓳ ꓡꓳ ꓐꓷ ꓕꓲ ꓟꓽ ꓙꓽ ꓖꓶ ꓦ ꓐꓷ꓿ ꓪꓴꓸ ꓕꓽ ꓠꓽ ꓠꓲ ꓖꓰ ꓢꓲ ꓕꓲ ꓕꓳ ꓪꓴꓻ ꓬꓰ ꓳ ꓐꓯ ꓢꓲ ꓪꓴꓻ ꓠꓬꓹ ꓕꓽ ꓠꓽ ꓠꓲ ꓪꓴꓻ ꓢꓲ ꓡꓽ ꓡ ꓕ ꓢꓴ ꓡꓳꓹ ꓟ ꓡꓳꓹ ꓖꓴ ꓫꓬꓼ ꓠꓲ ꓖꓰ ꓟ ꓖꓰ ꓖꓴ ꓫꓬꓼ ꓠꓲ ꓥ ꓠꓴ ꓪꓽ ꓔꓯ ꓟꓽ ꓢꓷꓸ ꓟ ꓠꓲ ꓠꓴ ꓟ ꓫꓵꓽ ꓧꓪ ꓐꓴ ꓕꓲ ꓐꓯ ꓪꓽ ꓡ ꓐꓱ ꓓꓰ ꓗꓷ꓿ ꓳ ꓟꓽ ꓑꓶꓸ ꓓꓴ ꓠꓲ ꓠꓲꓸ ꓟꓲ ꓣꓳ ꓐꓴ ꓔꓯ ꓡꓰ ꓗꓷ ꓮ ꓠꓯ ꓢꓲ ꓒꓽ ꓬꓰ-ꓢꓴ ꓗꓷ ꓥ ꓣꓳ ꓟ ꓦꓬꓼ ꓠꓬꓲ ꓗꓪ ꓡꓰ ꓥ ꓠꓴ ꓮꓽ ꓒꓵꓽ ꓮ ꓑ ꓦꓬꓼ ꓠꓬꓲ ꓗꓪ ꓡꓰ ꓗꓷ ꓠꓴ ꓔꓯ ꓦ ꓡꓱ ꓔꓬ ꓠꓴ ꓟ ꓢꓲ ꓒꓽ ꓠꓴ ꓔꓯ ꓦ ꓡꓱ ꓔꓬ ꓓꓴ ꓟ ꓠꓽ ꓕꓱ ꓕꓲ ꓠꓬ ꓘꓳꓼ ꓡꓰ ꓡꓳ ꓥ ꓡꓰ ꓞꓲꓼ ꓟ ꓡꓰ ꓕꓲ ꓠꓬ ꓗ ꓬꓰ ꓓꓴ ꓟ ꓥ ꓠꓴ ꓔꓯ ꓥ ꓔꓯ ꓟꓽ ꓢꓷꓸ ꓠꓲꓹ ꓡꓰ ꓗ ꓬꓰ ꓥ ꓐꓰ ꓠꓲ ꓐꓯ ꓠ ꓗ ꓡ ꓥ ꓢꓶ ꓐꓯ ꓠꓯ ꓥꓳ ꓡꓰ ꓥ ꓠꓴ ꓔꓯ ꓟꓽ ꓢꓷꓸ ꓐꓰ ꓠꓲ ꓕꓲ ꓘꓶꓽ ꓡꓰ ꓕꓲ ꓒꓳꓹ ꓡ ꓐꓯ꓿ ꓳ ꓟꓽ ꓑꓶꓸ ꓓꓴ ꓠꓲ ꓠꓴ ꓟ ꓫꓵꓽ ꓧꓪ ꓐꓴ ꓠꓲꓸ ꓟꓲ ꓟꓽ ꓥꓳ ꓡꓳꓹ ꓔ ꓟ ꓙꓵꓽ ꓗꓪ ꓢꓲ ꓒꓽ ꓠꓽ ꓠꓲ ꓚꓽ ꓚꓽ ꓔꓲ ꓡ ꓓꓴ ꓥ ꓪ꓿ ꓡꓴꓽ ꓘꓹ 12 ꓕꓱ 39 ꓝꓲ ꓐꓰ 49 ꓝꓲ ꓗꓪ ꓠꓴ ꓪꓽ ꓙꓽ ꓖꓶ ꓔ ꓮ ꓡꓲꓳ ꓐꓯ ꓠꓬ ꓠꓴ ꓪꓽ ꓓꓵꓽ ꓙꓽ ꓟꓽ ꓛꓵꓽ ꓟ ꓕꓲ ꓙꓵꓹ ꓗꓪ ꓡ ꓞꓳ ꓮ ꓐꓲ ꓡ ꓥꓳ ꓙꓳ ꓕꓱ ꓡꓱ ꓐꓯ ꓖꓶ꓿ ꓖꓳ ꓟ ꓑꓶꓸ ꓓꓴ ꓠꓲ ꓣꓳ ꓐꓴ ꓟꓽ ꓓꓵꓽ ꓙꓽ ꓦ ꓦ ꓤ ꓔꓬ ꓟ ꓙꓵꓽ ꓗꓪ ꓢꓲ ꓒꓽ ꓠꓲ ꓡ ꓓꓴ ꓥ ꓐꓷ꓿ ꓳ ꓟ ꓡꓰ ꓐꓰ ꓕꓲ ꓡꓬ ꓠꓯ ꓠꓲꓹ ꓟꓲ ꓒꓱꓼ ꓡ ꓔꓬ ꓟ ꓫꓵꓽ ꓪꓴ ꓕꓱ ꓟ ꓔꓯ ꓓꓵꓽ ꓙꓽ ꓠꓬꓲ ꓓꓽ ꓖꓶ ꓠꓲ ꓟꓽ ꓥ꓿ ꓟꓽ ꓓꓵꓽ ꓙꓽ ꓟꓶ ꓟ ꓚꓱ ꓚꓱ ꓒꓱꓼ ꓡ ꓠꓬ ꓕꓲ ꓕꓲ ꓝꓲ ꓟ ꓠꓯ ꓖꓯ ꓟꓽ ꓥꓳ ꓡꓳꓸ ꓔꓳ ꓫꓵꓽ ꓣꓳ ꓟꓽ ꓓꓵꓽ ꓙꓽ ꓠꓬꓲ ꓫꓵꓽ ꓪꓴ ꓟ ꓚꓱ ꓚꓱ ꓕꓲ ꓡꓰ ꓡꓯꓼ ꓫꓵ ꓡꓯꓼ ꓫꓵ ꓕꓲ ꓡꓰ ꓒꓱꓼ ꓡ ꓠꓬ ꓕꓽ ꓠꓽ ꓠꓲ ꓓꓵꓽ ꓙꓽ ꓪꓴꓽ ꓧꓶ ꓓꓴ ꓔꓬ ꓐꓷ꓿ ꓳ ꓟꓽ ꓑꓶꓸ ꓓꓴ ꓠꓲ ꓟꓽ ꓥ ꓠꓲꓸ ꓟꓲ ꓥ ꓕꓱ ꓡꓱ ꓓꓵꓽ ꓙꓽ ꓠꓬꓲ ꓠꓬ ꓐꓳ꓿ ꓮꓽ ꓟꓲ ꓔ ꓬꓲ ꓪꓽ ꓟꓯꓼ ꓒ ꓠꓲ ꓣꓴ ꓣꓳ ꓙꓳ ꓐꓯ ꓕꓽ ꓠꓽ ꓠꓲ ꓥ ꓠꓲꓹ ꓟ ꓘꓴ ꓠꓯꓸꓼ ꓗꓪ ꓡꓰ ꓔ ꓐꓯ ꓕꓽ ꓥ ꓮ ꓬꓲ ꓮꓽ ꓢꓳ ꓑ ꓢꓲ ꓥ ꓒ ꓕꓲ ꓮ ꓔꓲ ꓗꓪ ꓥ ꓠꓴ ꓠꓽ ꓕꓲ ꓫꓵꓽ ꓔꓲ ꓕꓲ ꓫꓵꓽ ꓕꓲ ꓫꓵꓽ ꓜꓽ ꓠꓲ ꓕꓱ ꓡꓱ ꓬꓰ ꓗꓷ ꓓꓴ ꓟ ꓮꓽ ꓢꓳ ꓑ ꓕꓽ ꓔꓯꓹ ꓬꓰ ꓙꓳ ꓐꓯ ꓕꓽ ꓠꓽ ꓠꓲ ꓥ ꓟꓽ ꓓꓵꓽ ꓙꓽ ꓦ ꓓꓴ ꓟ ꓗꓪ ꓪꓴꓸ ꓡꓰ ꓛꓱꓼ ꓡ ꓕꓽ ꓥ꓿ ꓥ ꓗꓶꓸ ꓓꓵꓽ ꓙꓽ ꓟꓶ ꓠꓬ ꓮ ꓠꓯ ꓕꓱ ꓟ ꓠꓽ ꓮ ꓡꓲ ꓗ ꓣꓱ ꓫꓵꓽ ꓢꓯꓼ ꓐꓯ ꓓꓴ ꓟ ꓠꓯꓸ ꓖꓶ ꓟꓽ ꓥ꓿ ꓪꓴꓸ ꓡꓲ ꓗ ꓡ ꓚꓰꓼ ꓐꓷ ꓐꓯ ꓥꓳ ꓡꓯ ꓗꓷ ꓠꓲ ꓠꓴ ꓟ ꓫꓬꓹ ꓧꓪ ꓐꓴ꓿ ꓳ ꓟ ꓑꓶꓸ ꓓꓴ ꓠꓲ ꓠꓴ ꓪꓽ ꓙꓽ ꓖꓶ ꓔ ꓟꓽ ꓥ ꓐꓯ ꓢꓲ ꓒꓽ ꓡ ꓠꓴ ꓟ ꓖꓶ ꓳ ꓟ ꓡꓰ ꓔꓲ ꓗ ꓡꓳ ꓫꓬꓼ ꓟꓽ ꓥ ꓐꓯ ꓠꓲ ꓡꓯꓼ ꓫꓵ ꓡꓲ ꓡꓲ ꓟꓸ ꓖꓶ ꓫꓬꓼ ꓐꓷ ꓟ꓿ ꓟ-ꓘꓳ 13 ꓕꓱ 35 ꓝꓲꓸ ꓗꓪ ꓠꓲ ꓧꓪꓸ ꓛꓲ ꓐꓰ ꓔꓬ ꓟ ꓢꓲ ꓒꓽ ꓮ ꓕꓯ ꓕꓲ ꓝꓲꓸ ꓡ ꓠꓴ ꓟꓽ ꓢꓷꓸ ꓟ꓿ ꓮ ꓕꓯ ꓕꓲ ꓝꓲꓸ ꓡ ꓐꓯ ꓕꓯ ꓦꓬꓼ ꓔꓱꓹ ꓫꓵ ꓗꓪ ꓡꓰ ꓟꓽ ꓢꓷꓸ ꓙꓳ꓿ ꓮ ꓡꓲ ꓐꓯ ꓐꓯ ꓕꓯ ꓠꓯ ꓟꓶꓽ ꓘꓶꓽ ꓗꓪ ꓡꓰ ꓟꓽ ꓢꓷꓸ ꓠꓯꓼ ꓠꓯꓼ ꓟꓽ ꓢꓷꓸ ꓟ ꓮ ꓖꓸ ꓒ ꓐꓵ ꓝꓲꓸ ꓙꓳ꓿ ꓟꓽ ꓢꓷꓸ ꓟꓽ ꓥ ꓐꓯ ꓠꓯꓼ ꓝꓲꓸ ꓗꓪ ꓥ ꓡꓰ ꓟꓽ ꓢꓷꓸ ꓟꓽ ꓥ ꓐꓯ ꓳ ꓟ ꓑꓶꓸ ꓓꓴ ꓠꓴ ꓮꓽ ꓙꓳ ꓙꓽ ꓖꓶˍ ꓟ ꓟꓽ ꓥꓳ ꓡꓳꓸ ꓔ ꓟ ꓙꓵꓽ ꓗꓪ ꓢꓲ ꓒꓽ ꓞꓲꓼ ꓐꓰ ꓡ ꓓꓴ ꓥꓳ ꓕꓱ ꓡꓱ ꓐꓯˍ꓿ ꓖꓳ ꓟ ꓑꓶꓸ ꓓꓴ ꓮꓽ ꓢꓳ ꓐꓯ ꓐꓯ ꓡꓰ ꓐꓯ ꓥꓳ ꓠꓲ ꓠꓴ ꓟ ꓫꓬꓹ ꓧꓪ ꓐꓴ꓿ ꓦꓬꓼ ꓔꓱꓹ ꓫꓵ ꓗꓪ ꓡ ꓡꓰ ꓟꓽ ꓢꓷꓸ ꓐꓯ ꓮ ꓠꓯ ꓞꓳ ꓘꓴꓽ ꓡꓰ ꓐꓰ ꓡ ꓙꓳ ꓐꓳ ꓮ ꓕꓯ ꓕꓲ ꓙꓵꓹ ꓗꓪ ꓡ ꓟ ꓟꓽ ꓢꓷꓸ ꓕꓲ ꓐꓯ꓿ ꓮ ꓠꓱ ꓕꓯ ꓞꓳ ꓟꓳꓽ ꓠꓬꓲ ꓣꓳ ꓙꓳ ꓚꓬ ꓙꓳ ꓐꓳ ꓞꓳ ꓒ ꓞꓳ ꓟ ꓥꓳ ꓡꓰ ꓢꓲ ꓒꓽ ꓬꓰ-ꓢꓴ ꓠꓽ ꓡ ꓥꓳ ꓙꓳ ꓐꓳ ꓙꓽ ꓖꓶ ꓙꓳ ꓡꓳꓸ ꓙꓽ ꓙꓳ ꓐꓯ ꓗꓷ ꓠꓲ ꓡꓯꓼ ꓫꓵ ꓧꓪ ꓞꓳ ꓟꓳꓽ ꓢꓲ ꓞꓳ ꓟꓳꓽ ꓠꓬꓲꓽ ꓟꓳꓽ ꓟ ꓠꓽ ꓠꓲ ꓢ ꓘꓪ ꓕꓲ ꓦꓬꓼ ꓡꓱꓸ ꓢꓲ ꓒꓽ ꓡ ꓐꓱ ꓫꓬ ꓠꓲ ꓟꓲ ꓟꓲ ꓠꓽ ꓐꓯ ꓢꓲ ꓠꓲ ꓮꓸ ꓔꓳꓸ ꓟ ꓝꓲ ꓢꓲ ꓠꓲ ꓟꓴꓽ ꓕꓴ ꓡꓯꓼ ꓡꓳꓸ ꓗꓹ ꓡꓰ ꓟꓽ ꓡ ꓚꓰꓼ ꓐꓷ ꓙꓳ ꓕꓽ ꓠꓲ ꓮ ꓠꓯ ꓠꓴ ꓪꓽ ꓜꓴ ꓢꓲ ꓠꓲ ꓖꓯ ꓮꓽ ꓟꓲ ꓟꓶꓽ ꓘꓶꓽ ꓕꓽ ꓖꓯ ꓢꓲ ꓒꓽ ꓬꓰ-ꓢꓴ ꓡ ꓥꓳ ꓙꓳ꓿ ꓠꓯꓼ ꓕꓯ ꓠꓽ ꓡꓰ ꓟꓽ ꓢꓷꓸ ꓟꓳꓽ ꓡꓳ ꓡꓰ ꓟꓶꓽ ꓢꓲ ꓟꓶꓽ ꓘꓶꓽ ꓮ ꓕꓽ ꓕꓲ ꓙꓵꓻ ꓟ ꓡ ꓡꓰ ꓟꓽ ꓢꓷꓸ ꓙꓳ ꓐꓯ ꓗꓷ ꓕꓽ ꓥ ꓠꓴ ꓠꓬꓲꓽ ꓞꓳ ꓟꓳꓻ ꓗꓹ ꓢ ꓘꓪ ꓕꓲ ꓦꓬꓼ ꓡꓳꓸ ꓗꓹ ꓫꓵꓽ ꓠꓽ ꓟꓴꓽ ꓕꓴ ꓡꓯ꓿ ꓠꓲꓹ ꓠꓴ ꓟ ꓫꓬꓹ ꓧꓪ ꓪꓴꓽ ꓟ ꓔꓯ ꓐꓱ ꓫꓵꓽ ꓟꓽ ꓥ ꓟ꓿ ꓠꓲꓹ ꓟꓲ ꓢꓲ ꓒꓽ ꓬꓰ-ꓢꓴ ꓙꓲ-ꓢꓴ ꓮ ꓕꓯ ꓕꓲ ꓝꓲꓸ ꓟ ꓡ ꓥ ꓟꓽ ꓢꓷꓸ ꓐꓯ ꓓꓳ ꓠꓲ ꓣꓳ ꓐꓴ ꓮ ꓕꓯ ꓕꓲ ꓙꓵꓻ ꓟ ꓥ ꓟꓲ ꓢꓲ ꓒꓽ ꓐꓰ ꓢꓲ ꓒꓽ ꓐꓰ ꓕꓲ ꓡꓰ ꓠꓹ ꓟ ꓐꓱ ꓶ ꓙꓽ ꓖꓶ ꓠꓹ ꓟ ꓔꓯ ꓐꓱ ꓫꓵꓽ ꓥ꓿ ꓠꓲꓹ ꓟꓲ ꓮꓽ ꓟꓬꓹ ꓧꓪ ꓗꓪ ꓠꓽ ꓠꓲ ꓩꓰ-ꓢꓲ-ꓐꓳ ꓡꓰ ꓔꓯ ꓟꓽ ꓛꓳꓽ ꓪ ꓕꓽ ꓟꓽ ꓛꓳꓽ ꓪ ꓟꓽ ꓢ ꓐꓯ ꓠꓲ ꓕꓱ ꓡꓱ ꓢꓯꓼ ꓕꓵꓼ ꓔꓬ ꓢꓴ ꓐꓯ ꓖꓴ ꓟꓽ ꓓ ꓥ ꓡꓰ ꓪꓴꓸ ꓡꓰ ꓗꓹ ꓬꓰ ꓐꓯ ꓥꓳ ꓡꓰ ꓖꓯ ꓮꓸ ꓫꓵ ꓔ ꓐꓯ ꓓꓽ ꓟ ꓥ꓿ ꓮ ꓬꓲ ꓠꓲꓹ ꓟꓲ ꓕꓲ ꓠꓬꓲ ꓟ ꓔꓲ ꓦ ꓑꓹ ꓟꓶ ꓗꓷ ꓮ ꓠꓯꓸ ꓟꓬꓽ ꓟꓬꓽ ꓟ ꓠꓽ ꓬꓲ ꓔ ꓙꓵꓽ ꓟ ꓗꓪ ꓓꓵꓽ ꓔ ꓢꓲ ꓕꓱ ꓡꓱ ꓫꓴꓹ ꓟ ꓫꓴꓹ ꓪ ꓬꓰ꓿ ꓪꓴꓸ ꓔ ꓠꓽ ꓠꓲ ꓮ ꓠꓯ ꓕꓲ ꓕꓲ ꓑ ꓟ ꓠꓽ ꓕꓱ ꓡꓱ ꓫꓴꓹ ꓟꓽ ꓓ ꓐꓯ ꓓꓴ ꓟ ꓐꓯ ꓢꓷꓸ ꓢꓷꓸ ꓠꓯ ꓢꓷꓸ ꓔ ꓠꓯ ꓪꓴꓸ ꓡꓰ ꓡ ꓐꓯ ꓖꓶ ꓕꓱ ꓡꓱ ꓕꓲ ꓢꓯꓸ ꓤ ꓔꓲ ꓟꓽ ꓫꓴꓹ ꓪ ꓕꓽ ꓠꓽ ꓠꓲ ꓬꓲ ꓟꓶ ꓟꓽ ꓕꓳ ꓮ ꓡꓲ ꓔ ꓥ ꓟꓯꓼ ꓢꓷꓸ ꓪꓴꓸ ꓡꓰ ꓔ꓿ ꓪꓴꓸ ꓟꓽ ꓑꓶꓸ ꓓꓴ ꓢꓲ ꓒꓽ ꓡ ꓠꓹ ꓟ ꓐꓱ ꓶ ꓔꓯ ꓪꓴꓸ ꓡꓰ ꓔꓲ ꓥ ꓕꓱ ꓡꓱ ꓓꓵꓽ ꓙꓽ ꓠꓬꓲ ꓚꓰꓼ ꓐꓯ ꓠꓽ ꓥ ꓤꓶꓻ ꓦꓬꓼ ꓠꓬꓲ ꓕꓱ ꓟ ꓠꓽ ꓠꓲ ꓢꓲ ꓒꓽ ꓐꓰ ꓪ ꓜꓲ ꓕꓲ ꓡꓰ ꓥꓳ ꓐꓯ ꓓꓴ ꓟ ꓔꓯ ꓓꓵꓽ ꓙꓽ ꓟꓶ ꓠꓴ ꓪꓽ ꓠꓽ ꓠꓲ ꓮ ꓡꓲ ꓓꓵꓽ ꓙꓽ ꓟꓶ ꓠꓬ ꓐꓯ ꓓꓴ ꓟ ꓥ ꓟꓽ ꓢꓷꓸ ꓔ ꓟ꓿ ꓪꓴꓸ ꓟꓽ ꓑꓶꓸ ꓓꓴ ꓥ ꓕꓱ ꓡꓱ ꓐꓯ ꓩꓴ ꓡ ꓕꓽ ꓟꓲ ꓔꓯ ꓟꓲ ꓙꓽ ꓖꓶ ꓙꓽ꓿ ꓠꓲꓸ ꓟꓲ ꓮꓽ ꓟꓬꓹ ꓧꓪ ꓗꓪ ꓘꓴ ꓜꓲ ꓞꓳ ꓮꓽ ꓟꓬꓹ ꓗꓪ ꓖꓶ ꓠꓬꓲ ꓕꓽ ꓠꓽ ꓠꓲ ꓮ ꓡꓲ ꓕꓲ ꓫꓵꓽ ꓔ ꓚꓰꓼ ꓐꓷ ꓐꓯ ꓕꓽ ꓟꓶ ꓥ꓿ ꓟꓸ ꓟꓲ ꓝꓲꓸ ꓟ ꓩꓴ ꓘꓴꓽ ꓗꓷ ꓦ ꓟꓽ ꓢꓷ꓿ ꓪꓴꓸ ꓡꓰ ꓟꓽ ꓥ ꓟꓸ ꓒ ꓟ ꓟꓸ ꓟꓲ ꓚ ꓠꓬꓲ ꓐꓯ ꓕꓽ ꓬꓲ ꓪꓽ ꓫꓴꓹ ꓠꓯꓼ ꓙꓳ ꓗꓹ ꓠꓴ ꓠꓽ ꓔꓯ ꓡꓰ ꓔꓯ ꓫꓴꓹ ꓠꓬ꓿ ꓪꓴꓸ ꓔ ꓠꓽ ꓠꓲ ꓮꓸ ꓫꓵ ꓕꓲ ꓟ ꓔꓯ ꓫꓴꓹ ꓤ ꓥ ꓐꓯ ꓠꓯ ꓟꓸ ꓒ ꓟ ꓠꓲ ꓟꓸ ꓟꓲ ꓝꓲꓸ ꓟ ꓕꓲ ꓝꓲꓸ ꓠꓬꓲ ꓝꓲꓸ ꓐꓯ ꓩꓴ ꓡ ꓠꓴ ꓔꓯ ꓬꓲ ꓪꓽ ꓙꓳ ꓫꓴꓹ ꓠꓴ ꓕꓲ ꓜꓲ ꓡꓱꓸ ꓟ ꓫꓴꓹ ꓟꓽ ꓖꓴ ꓡꓰ꓿ ꓟꓽ ꓥ ꓐꓯ ꓟꓸ ꓒ ꓠꓲ ꓚ ꓩꓴ ꓡ ꓠꓴ ꓟꓸ ꓟꓲ ꓪꓴꓸ ꓟ ꓔꓯ ꓟꓸ ꓟꓲ ꓝꓲꓸ ꓪꓴꓸ ꓟ ꓔꓯ ꓚꓳ ꓑꓳ ꓚꓳ ꓑꓳ ꓫꓵꓻ ꓠꓬ ꓥ ꓐꓯ ꓓꓴ ꓔꓯ ꓥ ꓕꓲ ꓓꓵꓽ ꓙ ꓠꓬꓲ ꓠꓬꓲ ꓪꓴ꓿ ꓪꓴꓸ ꓡꓰ ꓔꓲ ꓠꓽ ꓟꓽ ꓥ ꓓꓳ ꓥ ꓠꓲ ꓠꓴ ꓟ ꓫꓵꓽ ꓧꓪ ꓐꓴ꓿ ꓪꓴꓸ ꓔ ꓥ ꓡꓰ ꓔꓲ ꓬꓰ ꓠꓴ ꓪꓽ ꓙꓳ ꓡꓰ ꓥ ꓠꓽ ꓪꓽ ꓘꓴ ꓠꓬ ꓡ ꓕꓽ ꓩꓴ ꓟ ꓕꓽ ꓡꓰ ꓟꓽ ꓔꓯꓹ ꓝꓳ ꓫꓬ꓿ ꓩꓴ ꓟ ꓔꓯꓹ ꓔ ꓠꓽ ꓠꓲ ꓟꓽ ꓥ ꓢꓴ ꓐꓱ ꓶ ꓡꓰ ꓙꓲ ꓖꓴ ꓟꓽ ꓙꓳ ꓥ ꓐꓱ ꓶ ꓡꓰ ꓙꓲ ꓖꓴ ꓟꓽ ꓙꓳ ꓮꓸ ꓫꓵ ꓪꓴꓸ ꓠꓬ ꓐꓯ ꓕꓲ ꓗꓪ ꓝꓲ ꓞꓹ ꓝꓲ ꓟꓽ ꓟꓶ ꓡ ꓫꓵꓻ ꓞꓳ ꓤ ꓕꓲ ꓣꓳ ꓔꓯ ꓗꓷ ꓪꓴꓸ ꓡꓰ ꓟꓽ ꓟꓶ ꓡꓳ ꓫꓵꓻ ꓟꓽ ꓙꓳ ꓥꓳ ꓢꓯ꓿ ꓮ ꓡꓲ ꓟ ꓔꓯ ꓡꓰ ꓟꓶ ꓡꓳ ꓫꓵꓽ ꓥꓳ ꓢꓯ꓿ ꓪꓴꓸ ꓟ ꓑꓶꓸ ꓓꓴ ꓝꓲ ꓡꓰ ꓝꓲ ꓡꓰ ꓗꓹ ꓕꓽ ꓥ ꓠꓽ ꓠꓲ ꓟꓸ ꓟꓲ ꓢꓲꓽ ꓫꓬ ꓕꓳ ꓑꓶꓸ ꓟ ꓠꓽ ꓠꓲ ꓮ ꓡꓲ ꓗꓪ ꓖꓶ ꓡꓰ ꓔꓯꓹ ꓥꓳ ꓫꓬ꓿ ꓮꓸ ꓫꓵ ꓪꓴꓸ ꓠꓬ ꓐꓯ ꓠꓬ ꓟꓸ ꓟꓲ ꓝꓲꓸ ꓥ ꓙꓽ ꓟꓶ ꓪ ꓡꓰ ꓢꓴ ꓖꓶ ꓥ ꓔꓯ ꓙꓽ ꓟꓶ ꓡ ꓐꓯ ꓠꓯ ꓖꓯ ꓟꓸ ꓟꓲ ꓝꓲꓸ ꓟ ꓣꓳ ꓗꓷ ꓕꓲ ꓡꓰ ꓟꓸ ꓟꓲ ꓝꓲꓸ ꓟ ꓔꓲ ꓧꓪ ꓠꓯ ꓪꓴꓸ ꓐꓯ ꓖꓶ ꓦ ꓑꓸ ꓝꓸ ꓠ ꓗꓹ ꓕꓽ ꓠꓲ ꓟꓸ ꓟꓲ ꓚ ꓒ ꓟ ꓐꓱ ꓶ ꓘꓶꓻ ꓡꓶꓽ ꓓꓴ ꓗ ꓬꓰ ꓐꓯ ꓠꓯ ꓖꓯ ꓟꓶ ꓥ꓿ ꓪꓴꓸ ꓟ ꓑꓶꓸ ꓓꓴ ꓢꓲ ꓒꓽ ꓮ ꓕꓽ ꓕꓲ ꓙꓵꓹ ꓡ ꓡꓳ ꓟꓽ ꓢꓷꓸ ꓟ ꓐꓯ ꓟ ꓡꓰ ꓐꓰ ꓕꓲ ꓡꓬ ꓠꓴ ꓥꓪ ꓠꓽ ꓠꓲ ꓙꓽ ꓖꓶ ꓠꓹ ꓟ ꓬꓲ ꓙꓵꓹ ꓛꓲ ꓡ ꓪ꓿ ꓩꓰ-ꓢꓲ-ꓐꓴ ꓫꓴꓹ ꓔ ꓠꓴ ꓟ ꓖꓶ ꓠꓲ ꓮꓽ ꓟꓯꓹ ꓔꓯ ꓕꓽ ꓫꓴꓹ ꓟꓬꓽ ꓬꓲ ꓝꓲ꓿ ꓮꓸ ꓫꓵ ꓪꓴꓸ ꓠꓬ ꓐꓯ ꓠꓬ ꓪꓴꓸ ꓟ ꓘꓴꓽ ꓠꓯꓸꓼ ꓗꓪ ꓪꓴ-ꓢ ꓐꓯ ꓘꓶ ꓫꓴꓹ ꓓꓴ ꓖꓶ ꓐꓯ ꓖꓴ ꓟꓽ ꓓ꓿ ꓮ ꓕꓽ ꓟꓴꓽ ꓖꓪ ꓠ ꓠꓹ ꓠ ꓔꓳꓸ ꓫꓵꓽ ꓖꓶ ꓐꓯ ꓖꓴ ꓟꓽ ꓓ꓿ ꓕꓲ ꓠꓬꓲꓽ ꓢ ꓦꓬꓼ ꓟ ꓠꓽ ꓠꓲ ꓟꓽ ꓥ꓿ ꓮ ꓐꓲ ꓣꓳ ꓠꓲ ꓬꓲ ꓠꓬꓹ ꓓꓴ ꓠꓲ ꓮ ꓡ ꓟꓯꓼ ꓑꓬ ꓠꓹ ꓠꓴ ꓟ ꓥ ꓡꓰ ꓮ ꓡ ꓡ ꓑꓬ ꓗꓷ ꓡ ꓓꓴ ꓣꓳ꓿ ꓮꓸ ꓫꓵ ꓪꓴꓸ ꓠꓬ ꓐꓯ ꓠꓬ ꓥꓳ ꓡꓰ ꓥ ꓖꓶ ꓮ ꓣꓳ ꓑꓬ ꓗꓷ ꓡ ꓕꓽ ꓥ ꓐꓱ ꓶ ꓖꓶ ꓠꓲ ꓮ ꓔꓲ ꓤ ꓔꓲ ꓬꓲ ꓮ ꓟ ꓤ ꓟ ꓥ꓿ ꓣꓯꓼ ꓤ ꓕꓲ ꓡꓰ ꓕꓲ ꓡꓰ ꓡꓯꓼ ꓟ ꓤ ꓔꓳ ꓡ ꓥ ꓢꓶꓽ ꓐꓯ ꓠꓴ ꓥ ꓕꓲ ꓡꓰ ꓓꓵꓽ ꓙ ꓛꓲ ꓠꓬ ꓮꓸ ꓫꓵ ꓪꓴꓸ ꓠꓬ ꓐꓯ ꓠꓬ ꓢꓴ ꓮꓽ ꓘꓶꓸ ꓬꓰ ꓥꓳ ꓢꓯꓼ ꓪꓴꓸ ꓟ ꓑꓶꓸ ꓓꓴ ꓥ ꓖꓶ ꓕꓲ ꓡꓯꓼ ꓔꓲ ꓫꓵꓽ ꓠꓬꓲ ꓠ ꓔ ꓥ ꓢꓶꓽ ꓥ ꓖꓶ ꓕꓲ ꓡꓰ ꓙꓽ ꓟꓶ ꓠꓬ ꓐꓯ ꓪꓴꓸ ꓠꓬ ꓮꓽ ꓟꓲ ꓫꓵ ꓟꓬ ꓠꓲ ꓕꓲ ꓔꓲ ꓕꓲ ꓞꓳ ꓤ ꓜꓴ ꓟ ꓔꓲ ꓩꓴ ꓡ ꓠꓴ ꓮꓸ ꓫꓵ ꓬꓰ ꓢꓯꓼ ꓐꓯ ꓢꓲ ꓥ ꓖꓶ ꓟꓽ ꓢꓷꓸ ꓔ ꓢꓯꓼ ꓟꓽ ꓥ ꓓꓵꓽ ꓙ ꓟꓬꓽ ꓬꓰ ꓓꓴ ꓠꓽ ꓮꓽ ꓢꓳ ꓑ ꓡꓯꓼ ꓫꓴ ꓖꓶ ꓢꓲ ꓛꓳꓽ ꓠꓬꓲ ꓕꓽ ꓠꓽ ꓠꓲ ꓪꓴꓸ ꓡꓰ ꓬꓲ ꓪꓴꓽ ꓢ ꓐꓽ ꓪꓴꓸ ꓟ ꓑꓶꓸ ꓓꓴ ꓠꓬ ꓮ ꓟꓶ ꓕꓲ ꓧꓶꓸ ꓣꓳ ꓞꓳ ꓟꓳꓽ ꓕꓲ ꓜꓴ ꓟ ꓩꓴ ꓡꓯ ꓟꓽ ꓛꓲ꓿ ꓮ ꓡꓲ ꓐꓯ ꓖꓶ ꓠꓲ ꓠꓲꓸ ꓟꓲ ꓢꓲ ꓒꓽ ꓡ ꓟ ꓬꓲ ꓙꓵꓻ ꓣꓳ ꓟꓽ ꓢꓷꓸ ꓟ ꓑꓶꓸ ꓓꓴ ꓬꓲ ꓙꓵꓻ ꓪꓴꓸ ꓟ ꓔꓯ ꓧꓶꓸ ꓕꓯ ꓛꓳꓽ ꓡꓯ ꓐꓯ ꓠꓯ ꓖꓶ ꓥ꓿ ꓪꓴꓸ ꓔ ꓢꓲ ꓠꓲ ꓪ ꓜꓲ ꓟꓬꓽ ꓠꓬꓲ ꓜꓽ ꓜꓲꓼ ꓡꓰ ꓥꓳ꓿ 1 ꓕꓲ-ꓢ-ꓡꓳ-ꓠꓲ-ꓬ 5 ꓕꓱ 2 ꓝꓲꓸ ꓗꓪ ꓮ ꓡꓲꓳ ꓐꓯ ꓠꓬ ꓢꓲ ꓒꓽ ꓛꓲ ꓡ ꓟ ꓠꓬ ꓢ ꓘꓪ ꓞꓳ ꓘꓪ ꓡꓰ ꓐꓰ ꓡꓻ ꓟ ꓠꓴ ꓪꓽ ꓢꓷꓸˍ ꓡꓳ꓿ ꓕꓲ ꓐꓯ ꓪꓴꓸ ꓟ ꓘꓴꓽ ꓠꓯꓸꓼ ꓗꓪ ꓡꓯꓼ ꓫꓵ ꓵ ꓝꓸ ꓠꓯ ꓢꓲ ꓡꓲ ꓡꓲ ꓗꓹ ꓫꓬ ꓟꓽ ꓕꓲ ꓙꓵꓻ ꓟ ꓠꓽ ꓢꓲ ꓡꓲ ꓥ ꓟꓽ ꓐꓯ ꓢꓲ ꓠꓲ ꓞꓳ ꓤ ꓠꓽ ꓠꓲ ꓓꓵꓽ ꓙ ꓠꓬꓹ ꓓꓴ ꓕꓲ ꓑ ꓗꓪ ꓠꓽ ꓠꓲ ꓦꓵꓻ ꓠ ꓜꓲꓽˍ ꓟ ꓤ ꓟꓶ ꓤ ꓟ ꓦꓵꓻ ꓠ ꓜꓲꓽˍ ꓟ ꓡꓰ ꓐꓰ ꓞꓼ ꓛꓲ ꓡ ꓥꓳ ꓕꓱ ꓡꓱ ꓐꓯ ꓚꓰꓼ ꓐꓷ ꓢꓲ ꓒꓽ ꓬꓰ-ꓢꓴ ꓠꓽ ꓠꓲ ꓥꓳ ꓡꓰ꓿ ꓪꓴꓸ ꓟ ꓑꓶꓸ ꓓꓴ ꓠꓲꓸ ꓟꓲ ꓠꓽ ꓠꓲ ꓦꓵꓻ ꓠ ꓜꓲꓽˍ ꓟ ꓦꓬꓼ ꓠꓬꓲ ꓛꓲ ꓡꓳ ꓠꓲꓹ ꓠꓴ ꓟ ꓫꓵꓽ ꓧꓪ ꓐꓴ꓿ ꓤ ꓟꓶ ꓤ ꓟ ꓤ ꓠꓱ ꓦꓵ ꓡ ꓔꓳ ꓬꓰ ꓪ ꓡꓰ ꓔꓲ ꓦꓵ ꓠ ꓜꓲꓽ ꓠꓬ ꓟ ꓦꓬꓼ ꓠꓬꓲ ꓛꓲ ꓡ ꓪ꓿ ꓫꓸ ꓠꓴ ꓓꓴ ꓟꓽ ꓔ ꓠꓴ ꓟ ꓗꓪ ꓫꓸ ꓡ ꓠꓬ ꓗꓹ ꓛꓲ ꓓꓴ ꓟ ꓦꓬꓼ ꓠꓬꓲ ꓗꓪ ꓠꓽ ꓠꓲ ꓫꓸ ꓟ ꓡꓰ ꓒꓵꓽ ꓢꓲ ꓠꓲ ꓕꓲ ꓠꓬꓲ ꓠꓬ ꓡꓰ ꓞꓲ ꓠꓬ ꓡꓰ ꓐꓰ ꓗ ꓡ ꓟ ꓦꓬꓼ ꓠꓬꓲ ꓛꓲ ꓡ ꓪ꓿ ꓠꓲ ꓠꓴ ꓟ ꓫꓬꓹ ꓧꓪ ꓐꓴ ꓮꓽ ꓗꓶꓸ ꓓꓵꓽ ꓙꓽ ꓪꓴꓽ ꓧꓶ ꓓꓴ ꓔꓲ ꓥꓳ ꓟ꓿ ꓳ ꓟ ꓑꓶꓸ ꓓꓴ ꓣꓳ ꓤꓶꓻ ꓦꓬꓼ ꓠꓬꓲ ꓕꓱ ꓟ ꓘꓴꓽ ꓠꓯꓸꓼ ꓗꓪ ꓠꓽ ꓠꓲ ꓢꓲ ꓡꓲ ꓡꓲ ꓗꓹ ꓟ ꓕꓽ ꓐꓯ ꓙꓳ꓿ ꓢ ꓘꓪ ꓞꓳ ꓘꓴꓽ ꓡ ꓟ ꓡꓰ ꓐꓰ ꓕꓲ ꓡꓬ ꓡ ꓓꓴ ꓥꓳ ꓟ ꓢꓲ ꓡꓲ ꓕꓽ ꓔꓬ ꓪ ꓡꓰ ꓝꓲ꓿ ꓮ ꓡꓲ ꓔ ꓟꓽ ꓔ ꓡꓰ ꓣꓳ ꓠꓲꓹ ꓟ ꓕꓱ ꓟ ꓔꓯ ꓫꓬꓹ ꓦꓵ ꓢꓲ ꓠꓬꓲ ꓫꓬꓹ ꓐꓲ ꓢꓲ ꓠꓬꓲ ꓡꓯꓼ ꓫꓵ ꓙꓰ ꓠ ꓔꓳꓸ ꓫꓵꓽ ꓦꓬꓼ ꓠꓬꓲ ꓛꓲ ꓡ ꓪ꓿ ꓟꓴ ꓖꓶ ꓓꓴ ꓢ ꓕꓱ ꓢ ꓝꓲꓸ ꓗꓪ ꓠꓽ ꓠꓲ ꓖꓳ ꓡꓱ ꓠꓬꓲ ꓙꓳ ꓠꓴ ꓟꓶ ꓡꓰ ꓟ ꓐꓰ ꓑ ꓙꓽ ꓗꓷ ꓟ ꓔꓯ ꓓꓵꓽ ꓙꓽ ꓢꓲ ꓠꓬꓲ ꓓꓵꓽ ꓙꓽ ꓒꓳꓹ ꓬꓲꓼ ꓡꓯ꓿ ꓠꓴ ꓟꓽ ꓧꓪꓸ ꓛꓲ ꓟ ꓦꓬꓼ ꓠꓬꓲ ꓛꓲ ꓡ ꓥꓳ꓿ ꓥꓪ ꓠꓽ ꓞꓳ ꓘꓴꓽ ꓡꓰ ꓐꓰ ꓡ ꓥꓳ꓿ ꓥꓪ ꓮ ꓡꓲ ꓕꓲ ꓙꓵꓹ ꓗꓪ ꓡ ꓟ ꓠꓴ ꓪꓽ ꓟꓽ ꓢꓷ ꓐꓰ ꓢ-ꓓꓰ ꓘꓴ ꓜꓲ ꓞꓳ ꓔꓯ ꓟꓸ ꓖꓶ ꓗꓷ ꓓꓴ ꓟ ꓥ ꓪ꓿ ꓖꓳ ꓟ ꓡꓰ ꓐꓰ ꓪꓴ-ꓢ ꓐꓯ ꓘꓶ ꓕꓱ ꓟ ꓠꓽ ꓠꓲ ꓟꓽ ꓥ ꓠꓲꓸ ꓟꓲ ꓠꓴ ꓢ-ꓓꓰ ꓘꓴ ꓜꓲ ꓞꓳ ꓔꓯ ꓐꓱ ꓫꓵꓽ ꓟꓽ ꓥ ꓟ꓿ ꓮꓸ ꓫꓵ ꓪꓴꓸ ꓠꓬ ꓐꓯ ꓠꓬ ꓮꓽ ꓠꓱ ꓕꓯ ꓟ ꓟꓸ ꓟꓲ ꓔꓯ ꓐꓯ ꓥꓳ ꓐꓯ ꓠꓽ ꓠꓲ ꓮꓽ ꓶꓹ ꓶꓻ ꓔ ꓪꓯꓼ ꓔ꓿ ꓪꓴꓸ ꓟ ꓑꓶꓸ ꓓꓴ ꓣꓳ ꓤꓶꓻ ꓦꓬꓼ ꓠꓬꓲ ꓠꓯꓸꓼ ꓗꓪ ꓥ ꓔꓯ ꓐꓯ ꓠꓬꓲ ꓫꓵꓽ ꓥ꓿ ꓐꓯ ꓘꓶ ꓕꓲ ꓕꓲ ꓘꓶꓽ ꓟ ꓠꓽ ꓠꓲ ꓥꓪ ꓐꓱ ꓶ ꓞꓳ ꓘꓴꓽ ꓡꓰ ꓐꓰ ꓡ ꓥꓳ ꓐꓯ ꓓꓴ ꓟ ꓥ ꓐꓷ ꓐꓯ ꓓꓴ ꓟ ꓔꓯ ꓕꓱ ꓡꓱ ꓓꓵꓽ ꓙꓽ ꓢꓲ ꓠꓬꓲ ꓮꓽ ꓠꓱ ꓕꓯ ꓟ ꓮ ꓟꓶ ꓡ ꓠꓹ ꓟ ꓢ-ꓓꓰ ꓘꓴ ꓜꓲ ꓞꓳ ꓔꓯ ꓐꓯ ꓙꓳ ꓐꓯ ꓟ ꓕꓯ ꓢ ꓠꓬ ꓠꓲꓸ ꓟꓲ ꓥꓪ ꓔꓯ ꓐꓯ ꓖꓶ ꓔꓬ ꓫꓵꓽ ꓐꓯ ꓘꓶ ꓥ ꓡꓳ ꓐꓯ ꓓꓴ ꓟ ꓔꓯ ꓜꓽ ꓜꓲꓼ ꓪ ꓡꓰ ꓝꓲ ꓡꓯ ꓟ ꓠꓲꓹ ꓠꓴ ꓟ ꓫꓬꓹ ꓧꓪ ꓪꓴꓸ ꓠꓬꓲ ꓘꓶꓽ ꓠꓽ ꓠꓲ ꓕꓱ ꓡꓱ ꓥꓳ꓿ ꓟꓽ ꓥꓳ ꓡꓳꓸ ꓔ ꓟ ꓗꓪ ꓫꓵꓻ ꓟ ꓦꓬꓼ ꓠꓬꓲ ꓛꓲ ꓡ ꓥꓳ ꓕꓱ ꓡꓱ ꓐꓯ ꓠꓲ ꓟꓽ ꓥꓳ ꓡꓳꓸ ꓔ ꓠꓴ ꓟ ꓗꓪ ꓫꓵꓻ ꓟ ꓦꓬꓼ ꓠꓬꓲ ꓛꓲ ꓡꓳ ꓫꓬꓼ ꓠꓯ ꓟꓶ ꓥ꓿ ꓳ ꓟ ꓑꓶꓸ ꓓꓴ ꓟꓸ ꓟꓲ ꓚ ꓒ ꓦꓰꓼ ꓕꓱ ꓦꓰꓼ ꓝꓲꓸ ꓗꓪ ꓠꓽ ꓠꓲ ꓟꓲꓽ ꓦꓲ ꓔꓯ ꓗꓽ ꓔ ꓢꓴ ꓟꓽ ꓙꓳ ꓟ ꓡꓰ ꓐꓰ ꓫꓵꓻ ꓦꓬꓼ ꓠꓬꓲ ꓔꓯ ꓗꓽ ꓔ ꓐ ꓡ ꓢꓴ ꓟꓽ ꓙꓳ ꓕꓱ ꓡꓱ ꓐꓯ꓿ ꓥꓶ ꓟ ꓟꓬꓱꓽ ꓬꓰ ꓢꓴ ꓠꓽ ꓠꓲ ꓥꓶ ꓟ ꓗꓪ ꓫꓵꓻ ꓠ ꓗꓹ ꓥ ꓕꓲ ꓐꓯ ꓐꓷ꓿ ꓖꓳ ꓟ ꓑꓶꓸ ꓓꓴ ꓠꓲ ꓠꓲꓹ ꓠꓴ ꓟ ꓫꓬꓹ ꓧꓪ ꓐꓴ ꓠꓲꓹ ꓟꓲ ꓐꓯ ꓠꓲꓹ ꓫꓵ ꓟ ꓕꓱ ꓡꓱ ꓥꓳ ꓟ꓿ ꓫꓵꓻ ꓟ ꓦꓬꓼ ꓠꓬꓲ ꓕꓱ ꓟ ꓔꓯ ꓣꓳ ꓐꓴ ꓕꓲ ꓣꓳ ꓡꓰ ꓟꓽ ꓢꓷꓸ ꓟ ꓮ ꓟꓲ ꓫꓵꓻ ꓟꓲ ꓕꓯ ꓡꓰ ꓓꓵꓽ ꓙꓽ ꓠꓬꓲ ꓠꓴ ꓫꓵꓻ ꓕꓲ ꓘꓶꓽ ꓡꓰ ꓟꓽ ꓙꓽ ꓟꓶ ꓦ ꓠꓴ ꓞꓳ ꓤ ꓠꓽ ꓠꓲ ꓕꓱ ꓡꓱ ꓟꓽ ꓥ ꓕꓲ ꓑꓹ ꓤ ꓕꓲ ꓟꓬ ꓞꓲꓹ ꓟ ꓗꓪ ꓢꓯꓸ ꓢꓯꓸ ꓡꓰ ꓠꓬ ꓐꓯ ꓖꓶ ꓠꓲ ꓦ ꓑ ꓕꓱ ꓡꓱ ꓔꓲ ꓫꓵꓻ ꓚꓰꓼ ꓐꓷ ꓐꓯ ꓓꓴ ꓟ ꓠꓯꓸ ꓖꓯ ꓟꓽ ꓥ꓿ ꓳ ꓟ ꓑꓶꓸ ꓓꓴ ꓠꓲ ꓟꓽ ꓥꓳ ꓡꓳꓸ ꓔ ꓟ ꓙꓵꓹ ꓗꓪ ꓠꓲ ꓞꓹ ꓞꓹ ꓕꓱ ꓡꓱ ꓫꓵꓻ ꓖꓴ ꓡ ꓕꓽ ꓮ ꓠꓯ ꓥ ꓤꓶꓻ ꓦꓬꓼ ꓠꓬꓲ ꓡꓰ ꓐꓯ ꓓꓴ ꓟ ꓓꓵꓽ ꓙꓽ ꓛꓲ ꓡ ꓮꓽ ꓟꓬꓹ ꓧꓪ ꓗꓪ꓿ ꓳ ꓟ ꓑꓶꓸ ꓓꓴ ꓠꓲ ꓠꓴ ꓪꓽ ꓜꓴ ꓠꓽ ꓠꓲ ꓮ ꓡꓲ ꓓꓵꓽ ꓙꓽ ꓟꓶ ꓐꓯ ꓓꓴ ꓟ ꓥ ꓟꓽ ꓢꓷꓸ ꓔ ꓥ ꓠꓽ ꓠꓲ ꓖꓳ ꓡꓱ ꓔꓲ ꓓꓵꓽ ꓙꓽ ꓠꓬꓲ ꓚ ꓮ ꓫꓵꓻ ꓦꓬꓼ ꓠꓬꓲ ꓐꓯ ꓓꓴ ꓟ ꓕꓱ ꓟ ꓠꓽ ꓠꓲ ꓮ ꓡꓲ ꓓꓻ ꓟꓽ ꓓ ꓡꓰ ꓣꓳ ꓕꓲ ꓞꓲꓼ ꓟ ꓗꓪ ꓗꓳꓸ ꓙꓰ ꓠ ꓔ ꓟ ꓑꓶꓸ ꓓꓴ ꓠꓲ ꓮ ꓡꓲ ꓕꓲ ꓑꓹ ꓟ ꓗꓪ ꓥꓪ ꓟꓽ ꓟꓽ ꓥꓳ ꓡꓳꓸ ꓔ ꓟ ꓗꓪ ꓥ ꓫꓵꓻ ꓡ ꓚꓰꓼ ꓥꓳ ꓐꓯ ꓕꓽ ꓠꓲ ꓥꓪ ꓞꓳ ꓙꓳˍ ꓟ ꓥꓪ ꓣꓱꓽ ꓬꓰ ꓗꓷˍ ꓟ ꓮꓽ ꓙꓵ ꓔꓯ ꓢꓴ ꓡꓰ ꓙꓲˍ ꓟ ꓓꓳꓽ ꓚ ꓡ ꓥ ꓢꓶ꓿ ꓟꓽ ꓥ ꓐꓯ ꓟꓽ ꓙꓲˍ ꓓꓳꓽ ꓢꓲ ꓠꓲ ꓚ ꓡ ꓥ ꓢꓶ ꓐꓯ ꓠꓴ ꓔꓯ ꓥ ꓘꓶꓸ ꓓꓵꓽ ꓙ ꓠꓬꓲ ꓔꓬ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓠꓴ ꓥꓪ ꓮ ꓡꓲ ꓕꓲ ꓣꓳ ꓥ ꓟꓲ ꓫꓵꓻˍ ꓟ ꓦꓬꓼ ꓠꓬꓲ ꓠꓽ ꓠꓲ ꓣꓳ ꓐꓴ ꓔꓯ ꓖꓼ ꓔꓬ ꓟ ꓑꓶꓸ ꓓꓴ ꓠꓲ ꓥꓪ ꓕꓲ ꓕꓲ ꓣꓳ ꓟ ꓫꓵꓻ ꓗꓷ ꓕꓯ ꓥꓪ ꓓꓳꓽ ꓙꓲˍ ꓟ ꓗꓸ ꓠꓯꓸ ꓢ ꓚ ꓠꓬꓹ ꓦꓲ ꓝꓲ ꓐꓯ ꓢꓲ ꓠꓲ ꓣꓳ ꓐꓴ ꓠꓲꓹ ꓟ ꓕꓱ ꓟ ꓔꓯ ꓡꓯꓼ ꓫꓵ ꓗꓪ ꓟꓲ ꓠꓬꓲ ꓢꓲ ꓠꓲ ꓢꓴ ꓐꓱ ꓶ ꓙꓲˍ ꓟ ꓬꓰ ꓐ ꓡ ꓠꓹ ꓟ ꓐꓱ ꓶ ꓢꓯꓼ ꓕꓵꓼ ꓡꓯ ꓕꓱ ꓡꓱ ꓐꓰ ꓢꓯꓼ ꓖꓶ ꓠꓲꓹ ꓫꓵˍ ꓥ꓿ ꓟꓽ ꓥꓳ ꓡꓳꓸ ꓔ ꓟ ꓬꓲ ꓙꓵꓻ ꓕꓱ ꓟ ꓠꓽ ꓠꓲ ꓟꓽ ꓚꓬ ꓟꓽ ꓙꓬ ꓕꓱ ꓡꓱ ꓛꓲ ꓡ ꓠꓬꓲ ꓫꓵꓽ ꓥ꓿ ꓮꓽ ꓟꓲ ꓫꓵꓻ ꓟꓬ ꓡꓰ ꓢꓯꓸ ꓢꓯꓸ ꓠꓬꓲ ꓠꓴ ꓟꓳꓻ ꓓꓳ ꓕꓯ ꓠꓲ ꓕꓲ ꓕꓶꓸ ꓫꓵꓻ ꓖꓴ ꓡ ꓕꓲ ꓔ ꓚꓰꓼ ꓐꓷ ꓥ ꓠꓲ ꓠꓴ ꓟ ꓫꓬꓹ ꓧꓪ ꓐꓴ꓿ ꓠꓯ ꓞꓲꓼ ꓦꓲ ꓗꓪ ꓙꓰ ꓡꓰ ꓠꓲ ꓠꓯ ꓞꓲꓼ ꓢꓲ ꓒꓽ ꓠꓲ ꓣꓳ ꓐꓴ ꓔꓯ ꓫꓬꓹ ꓖꓶ ꓓꓴ ꓠꓯ ꓞꓲꓼ ꓟ ꓠꓽ ꓠꓲ ꓮ ꓡꓲ ꓐꓯ ꓡꓰ ꓠꓲ ꓟꓽ ꓓ ꓐꓷ꓿ ꓪꓴ-ꓢ ꓠꓯꓸꓼ ꓗꓪ ꓡꓰ ꓟꓽ ꓥ ꓥꓳ ꓐꓯ ꓐꓷ ꓕꓯ ꓠꓽ ꓠꓲ ꓫꓵꓻ ꓦꓬꓼ ꓠꓬꓲ ꓕꓱ ꓟ ꓔꓯ ꓖꓽ ꓔ ꓐ ꓡ ꓢꓴ ꓠꓽ ꓟꓽ ꓙꓳ ꓐꓯ ꓓꓴ ꓟ ꓐꓯ ꓘꓶ ꓕꓱ ꓗꓪ ꓚꓳ ꓡꓲꓽ ꓡꓲ ꓟꓸ ꓖꓶ ꓥ꓿ ꓬꓲ ꓚꓰ ꓪꓴꓸ ꓞꓳ ꓕꓱ ꓫꓵꓽ ꓕꓱ ꓗꓪ ꓡꓳꓸ ꓠꓬꓲ ꓕꓯ ꓠꓴ ꓪꓽ ꓦꓬꓼ ꓠꓬꓲ ꓗꓪ ꓡꓰ ꓪꓴꓸ ꓡꓰ ꓔꓲ ꓔ ꓚꓬ ꓙꓳ꓿ ꓜꓽ ꓠꓬꓲ ꓓꓳ ꓠꓬꓲ ꓗꓹ ꓛꓲ ꓠꓲ ꓮꓸ ꓟꓲꓽ ꓩꓴ ꓠꓲ ꓬꓰ ꓠꓴ ꓔꓳꓹ ꓟꓽ ꓓ꓿ ꓮꓸ ꓫꓵ ꓪꓴꓸ ꓠꓬ ꓐꓯ ꓠꓬ ꓟꓽ ꓥ ꓟ ꓮ ꓟꓶ ꓠꓽ ꓠꓲ ꓐꓯ ꓟꓴ ꓘꓶꓽ ꓡ ꓓꓴ ꓬꓳ ꓐꓳ ꓠꓴ ꓪꓽ ꓜꓴ꓿ ꓪꓴꓸ ꓟ ꓑꓶꓸ ꓓꓴ ꓠꓲ ꓙꓽ ꓖꓽ ꓜꓽ ꓐꓳ ꓙꓽ ꓖꓽ ꓜꓽ꓿ ꓠꓴ ꓪꓽ ꓐꓴ ꓟꓲ ꓔ ꓢꓴ ꓬꓲ ꓪꓽ ꓠꓴ ꓪꓽ ꓐꓴ ꓕꓲ ꓦꓲ ꓟ ꓠꓽ ꓠꓲ ꓟꓽ ꓥ꓿ ꓦꓲ ꓡꓲ ꓫꓬꓹ ꓠꓲ ꓬꓰ ꓮꓽ ꓘꓶꓸ ꓜꓽ ꓖꓶ ꓔꓬ ꓫꓬꓹ ꓫꓬꓹ ꓓꓳ ꓡꓰ ꓢꓲ ꓠꓲ ꓖꓳ ꓗꓪ ꓜꓽ ꓠꓹ ꓟ ꓐꓱ ꓶ ꓡꓲ ꓡꓲ ꓖꓳ ꓡꓱ ꓐꓰ ꓢꓯꓼ ꓕꓵꓼ ꓔꓬ ꓟꓲ ꓞꓳ ꓘꓹ ꓢꓴ ꓠꓽ ꓠꓲ ꓮꓽ ꓟꓶ ꓫꓴ ꓟ ꓠꓴ ꓪꓽ ꓔꓯ ꓮ ꓠꓬ ꓟꓽ ꓞꓲ ꓔꓲ ꓫꓸ ꓠꓬꓲ ꓙꓳ ꓐꓰ ꓠꓲ ꓟꓽ ꓥ꓿ ꓪꓴꓸ ꓡꓰ ꓓꓵꓽ ꓙꓽ ꓢꓲ ꓠꓲ ꓟꓽ ꓧꓪꓸ ꓛꓲ ꓛꓬ ꓠꓬꓹ ꓙꓳ ꓐꓳ꓿ ꓪꓴꓸ ꓕꓽ ꓟ ꓦꓬꓼ ꓠꓬꓲ ꓗꓪ ꓠꓲ ꓜꓽ ꓠꓬꓲ ꓓꓳ ꓠꓬꓲ ꓮꓸ ꓟꓲꓽ ꓩꓴ ꓠꓬꓲ ꓗꓹ ꓛꓲ ꓠꓬꓲ ꓬꓰ ꓠꓬꓹ ꓙꓳ ꓕꓲ ꓑ ꓟ ꓗꓪ ꓟꓽ ꓧꓪꓸ ꓛꓲ ꓠꓬꓹ ꓟꓽ ꓥꓳ ꓡꓳꓸ ꓔ ꓓꓴ ꓟ ꓙꓵꓻ ꓟ ꓗꓪ ꓠꓽ ꓠꓲ ꓟꓴꓽ ꓗꓪ ꓗꓹ ꓘꓶꓽ ꓟ ꓡꓰ ꓒꓴꓽ ꓩꓴ ꓡ ꓪ ꓐꓲꓽ ꓩꓴ ꓡꓳ ꓮ ꓙꓬ ꓟ ꓟꓲ ꓠꓯ ꓗꓪ ꓚꓳ ꓡꓰ ꓝꓴ ꓓꓳ ꓡ ꓔ ꓠꓽ ꓠꓲ ꓔꓳꓹ ꓟꓽ ꓓ ꓬꓳ꓿ ꓛꓽ ꓛꓽ ꓗ ꓓꓴ ꓟ ꓔꓳꓹ ꓟꓽ ꓓ ꓓꓶꓽ ꓞꓽ ꓓꓶꓽ ꓬꓰ ꓠꓬꓲ ꓫꓵꓽ ꓔꓲ ꓥꓳ ꓫꓬꓼ ꓠꓲ ꓪꓴꓸ ꓕꓽ ꓢꓲ ꓠꓲ ꓓꓵꓽ ꓙꓽ ꓛꓲ ꓡ ꓕꓽ ꓠꓽ ꓠꓲ ꓳ ꓦꓳ ꓡꓲ ꓐꓲ ꓟ ꓗꓪ ꓡꓲ ꓘꓰꓼ ꓘꓰꓼ ꓗ ꓡ ꓕꓽ ꓢꓲ ꓠꓲ ꓧꓪꓸ ꓛꓲ ꓡ ꓝꓲ ꓤ ꓖꓼ ꓟꓽ ꓟꓶ ꓬꓳ ꓠꓲ ꓠꓴ ꓟ ꓫꓬꓹ ꓧꓪ ꓐꓴ꓿ ꓖꓳ ꓟ ꓡꓰ ꓐꓰ ꓕꓲ ꓡꓬ ꓠꓴ ꓪꓽ ꓤꓲ ꓦꓬꓼ ꓠꓬꓲ ꓕꓱ ꓟ ꓘꓴꓽ ꓠꓯꓸꓼ ꓗꓪ ꓠꓴ ꓪꓽ ꓦꓬꓼ ꓠꓬꓲ ꓗꓪ ꓮ ꓡꓲ ꓥ ꓠꓬ ꓡ ꓞꓳ ꓮ ꓐꓲ ꓦꓬꓼ ꓠꓬꓲ ꓗꓪ ꓥ ꓟꓲ ꓖꓳ ꓡꓱ ꓥꓳ ꓐꓰ ꓟꓸ ꓖꓶ ꓠꓴ ꓟ ꓠꓽ ꓠꓲ ꓐꓯ ꓘꓶꓽ ꓖꓳ ꓗꓪ ꓚꓳ ꓥ꓿ ꓳ ꓟ ꓡꓰ ꓐꓰ ꓕꓲ ꓡꓬ ꓠꓽ ꓠꓲ ꓠꓴ ꓪꓽ ꓦꓬꓼ ꓠꓬꓲ ꓗꓪ ꓜꓽ ꓠꓬꓲ ꓓꓳ ꓠꓬꓲ ꓬꓰ ꓔꓬ ꓟ ꓡꓰ ꓐꓰ ꓠꓲꓸ ꓟꓲ ꓣꓳ ꓐꓴ ꓤꓶꓻ ꓦꓬꓼ ꓠꓬꓲ ꓗꓪ ꓥ ꓟꓲ ꓮ ꓦꓳ ꓢꓲ ꓒꓽ ꓬꓰ-ꓢꓴ ꓡ ꓐꓯ ꓓꓴ ꓟ ꓠꓽ ꓠꓲ ꓫꓵꓻ ꓟ ꓦꓬꓼ ꓠꓬꓲ ꓕꓱ ꓟ ꓠꓽ ꓠꓲ ꓥ ꓠꓽ ꓞꓲꓼ ꓣꓳ ꓣꓳ ꓔ ꓢꓲꓽ ꓓꓴ ꓟ ꓞꓲꓼ ꓣꓳ ꓣꓳ ꓔ ꓟ ꓑꓶꓸ ꓓꓴ ꓠꓲ ꓥ ꓠꓽ ꓟꓽ ꓫꓵꓻ ꓡ ꓢꓲꓽ ꓟ ꓐꓯ ꓢꓲ ꓠꓲ ꓟꓽ ꓥ꓿ ꓥ ꓠꓽ ꓠꓲ ꓢꓯꓼ ꓙꓳ ꓠꓬꓹ ꓢ ꓥ ꓠꓽ ꓧꓪꓸ ꓔ ꓢ ꓐꓯ ꓢꓲ ꓠꓲ ꓥꓳ ꓡꓰ꓿ ꓳ ꓡꓰ ꓐꓯ ꓠꓬꓹ ꓓꓴ ꓙꓵꓻ ꓟ ꓗꓪ ꓕꓲ ꓗꓸ ꓟꓶ ꓡ ꓢꓴ ꓡꓰ ꓐꓯ ꓖꓴ ꓟꓽ ꓓ ꓕꓲ ꓔꓲ ꓔ ꓥ꓿ ꓖꓳ ꓟ ꓑꓶꓸ ꓓꓴ ꓠꓲꓹ ꓠꓴ ꓟ ꓫꓬꓹ ꓧꓪ ꓐꓴ ꓫꓵꓻ ꓟ ꓕꓱ ꓟ ꓔꓯ ꓗꓽ ꓔ ꓐ ꓡ ꓘꓴ ꓢꓴ ꓟꓽ ꓙꓳ ꓐꓯ ꓓꓳ ꓟ ꓠꓽ ꓠꓲ ꓕꓲ ꓡꓰ ꓥꓳ꓿ ꓝꓲ ꓓꓴ ꓕꓳ ꓶ 5 ꓕꓱ 7 ꓠꓯꓸꓼ ꓗꓪ ꓥ ꓟꓲ ꓮ-ꓠ-ꓠꓲ-ꓬ ꓢꓲ ꓢ-ꓒꓲ-ꓡ ꓟꓸ ꓟꓲ ꓔꓯ ꓐꓳ ꓦ꓿ ꓮꓸ ꓫꓵ ꓪꓴꓸ ꓠꓬ ꓐꓯ ꓠꓬ ꓢꓴ ꓡꓰ ꓔꓲ ꓖꓶ ꓕꓽ ꓠꓽ ꓠꓲ ꓥꓪ ꓖꓶ ꓔꓲ ꓖꓶ ꓠ ꓗꓹ꓾ ꓢꓴ ꓬꓰ ꓕꓽ ꓠꓽ ꓠꓲ ꓥꓪ ꓟꓲ ꓬꓰ ꓠ ꓗꓹ ꓐꓯ ꓢꓲ ꓬꓰ ꓖꓶ ꓡꓰ ꓟꓽ ꓥ ꓠꓲ ꓫꓵꓻ ꓡ ꓠꓽ ꓕꓲ ꓘꓶꓽ ꓡꓰ ꓟꓽ ꓙꓽ ꓟꓶ ꓦ꓿ ꓮꓸ ꓫꓵ ꓪꓴꓸ ꓠꓬ ꓐꓯ ꓠꓬ ꓝꓲ ꓓꓴ ꓟꓲꓽ ꓙꓬ ꓗꓪ ꓖꓰ ꓢꓲ ꓠꓲ ꓠꓴ ꓪꓽ ꓠꓲ ꓦ ꓟꓲ ꓪꓴꓽ ꓦ ꓓ ꓕꓲ ꓡꓯꓼ ꓔꓲ ꓥ ꓐꓯ ꓕꓲ ꓡꓯꓼ ꓔꓲ ꓠꓯ ꓕꓲ ꓡꓯꓼ ꓔꓲ ꓠꓯ ꓠꓲꓹ ꓠꓴ ꓟ ꓫꓬꓹ ꓧꓪ ꓐꓴ ꓕꓲ ꓡꓯꓼ ꓔꓲ ꓐꓯ ꓗꓷ ꓡꓰ ꓟꓽ ꓥ ꓠꓲ ꓟꓽ ꓥ꓿ ꓮ-ꓠ-ꓠꓲ-ꓬ ꓫꓵꓻ ꓡ ꓓꓴ ꓔꓯ ꓬꓲ ꓦꓲ ꓢꓲ ꓟ ꓡꓰ ꓟꓽ ꓢꓷꓸ ꓠꓬꓹ ꓢꓲ ꓪꓴꓸ ꓓ ꓠꓽ ꓠꓲ ꓟꓽ ꓥ ꓕꓲ ꓕꓶˍ ꓟ ꓗꓪ ꓕꓲ ꓠꓬꓲˍ ꓟ ꓗꓪ ꓬꓲ ꓪꓽ ꓠꓬꓲꓽ ꓫꓵꓸ ꓕꓲ ꓡꓰ ꓬꓲ ꓢꓯꓼ ꓟꓬ ꓟꓶ ꓓꓴ ꓟ ꓥ ꓪ꓿ ꓳ ꓟ ꓠꓽ ꓠꓲ ꓟꓽ ꓥꓳ ꓡꓳꓸ ꓠꓬ ꓥ ꓠꓴꓽ ꓕꓲ ꓡꓰ ꓗꓶꓸ ꓗꓷ ꓕꓽ ꓟ ꓠꓯ ꓪꓴ-ꓢ ꓟꓲꓽ ꓙꓬ ꓗꓪ ꓗꓶꓸ ꓗꓷ ꓥꓳ ꓐꓯ ꓕꓽ ꓠꓲ ꓥ ꓠꓴꓽ ꓫꓵꓻ ꓡ ꓥꓳ ꓠꓽ ꓠꓲ ꓔꓶ ꓟꓽ ꓙꓽ ꓟꓶ ꓦ꓿ ꓖꓳ ꓡꓱ ꓥ ꓟꓲ ꓫꓵꓻ ꓟ ꓟꓯꓼ ꓘꓶꓽ ꓕꓱ ꓟ ꓔꓯ ꓟꓽ ꓓꓶꓽ ꓧꓪꓸ ꓡꓰ ꓟ ꓑꓶꓸ ꓓꓴ ꓠꓲ ꓬꓲ ꓪꓽ ꓠꓬꓲꓽ ꓫꓵꓸ ꓡꓱꓸꓼ ꓫꓵꓻ ꓟ ꓘꓴꓽ ꓠꓯꓸꓼ ꓗꓪ ꓞꓰꓻ ꓓꓴ ꓟ ꓥ ꓪ꓿ ꓡꓴꓽ ꓘꓹ 12 ꓕꓱ 16 ꓝꓲꓸ ꓠꓯꓸꓼ ꓗꓪ ꓕꓲ ꓫꓵꓽ ꓟꓸ ꓖꓶ ꓡ ꓓꓴ ꓟ ꓠꓽ ꓠꓲ ꓔꓯ ꓥꓳꓽ ꓗꓪ ꓐꓰ ꓢꓲ ꓒꓽ ꓬꓰ-ꓢꓴ ꓡꓰ ꓟꓸ ꓖꓶ ꓞꓳ ꓐꓳ ꓕꓲ ꓣꓳ ꓟꓸ ꓟꓲ ꓚ ꓟꓸ ꓖꓶ꓿ ꓮꓸ ꓫꓵ ꓪꓴꓸ ꓠꓬ ꓐꓯ ꓠꓬ ꓞꓳ ꓐꓳ ꓖꓳ ꓕꓲ ꓣꓳ ꓟ ꓠꓽ ꓠꓲ ꓮ ꓡꓲ ꓬꓰ ꓐꓯ ꓕꓽ ꓠꓽ ꓟꓶ ꓥ꓿ ꓜꓽ ꓖꓴ ꓓꓳ ꓖꓴ ꓟꓽ ꓓ ꓟꓱꓽ ꓬꓰ ꓡꓳꓸ ꓬꓰ ꓢꓲ ꓠꓲ ꓟꓶˍ ꓟ ꓗꓪ ꓚꓳꓸ ꓠꓲ ꓜꓽ ꓖꓴ ꓓꓳ ꓖꓴ ꓟꓽ ꓓ ꓟ ꓑꓶꓸ ꓓꓴ ꓠꓲ ꓮ ꓠꓯ ꓞꓳ ꓦ ꓠꓴ ꓠꓽ ꓠꓲ ꓜꓽ ꓡꓯꓼ ꓟ ꓥ ꓠꓽ ꓠꓲ ꓜꓽ ꓗꓹ ꓦꓲ ꓟ ꓡꓰ ꓬꓲ ꓐꓶꓽ ꓫꓬꓹ ꓝꓸ ꓩꓴ ꓟ ꓞꓲ ꓠꓲꓹ ꓠꓽ ꓠꓲ ꓳꓸ ꓟ ꓑꓶꓸ ꓓꓴ ꓠꓲ ꓥꓪ ꓞꓳ ꓦ ꓠꓴ ꓗꓹ ꓛꓲ ꓠꓬꓲ ꓔꓬ ꓟ ꓜꓽ ꓡꓯꓼ ꓟ ꓓꓳ ꓡꓯꓼ ꓟ ꓐꓯ ꓢꓲ ꓠꓲ ꓗꓹ ꓛꓲ ꓠꓬꓲ ꓔ꓿ ꓮ ꓡꓲ ꓐꓯ ꓳ ꓗꓪ ꓠꓴ ꓟꓲꓸ ꓟꓲ ꓠꓽ ꓠꓲ ꓠꓴ ꓞꓳ ꓦ ꓔꓯ ꓥ ꓠꓲ ꓣꓴ ꓡ ꓥꓳ꓿ ꓠꓴ ꓦ ꓔꓯ ꓣꓴ ꓔꓯ ꓕꓽ ꓠꓴ ꓮ ꓡꓲ ꓟ ꓐꓱ ꓶ ꓛꓱꓼ ꓡ ꓥ ꓐꓯ ꓖꓪ꓿ ꓫꓵꓻ ꓟ ꓔꓯ ꓕꓲ ꓘꓶꓽ ꓡꓰ ꓟꓽ ꓙꓽ ꓟꓶ ꓦ ꓓꓴ ꓟ ꓗꓪ ꓟꓽ ꓥ ꓜꓽ ꓐꓳ ꓓꓳ ꓐꓳ ꓔꓬ ꓟ ꓦꓬꓼ ꓠꓬꓲ ꓗꓪ ꓠꓽ ꓠꓲ ꓥ ꓠꓽ ꓠꓲ ꓜꓽ ꓐꓳ ꓓꓳ ꓐꓳ ꓠꓬꓹ ꓟ ꓐꓰ ꓠꓲꓹ ꓒꓴ ꓢ ꓢ ꓔꓬ ꓓꓴ ꓕꓲ ꓙꓵꓹ ꓟ ꓗꓪ ꓦ ꓕꓱ ꓟ ꓔꓯ ꓣꓴ ꓡꓲ ꓬꓲ ꓕꓽ ꓠꓽ ꓠꓲ ꓙꓲ ꓖꓴ ꓟꓽ ꓟꓶ ꓬꓳ꓿ ꓠꓲꓽ ꓠꓴ ꓟ ꓫꓬꓹ ꓧꓪ ꓐꓴ ꓖꓳ ꓟ ꓡꓰ ꓐꓰ ꓕꓲ ꓡꓯ ꓠꓲꓸ ꓟꓲ ꓣꓳ ꓐꓴ ꓜꓽ ꓡꓳꓽ ꓓꓳ ꓡꓳꓽ ꓟ ꓦꓬꓼ ꓠꓬꓲ ꓗꓪ ꓗꓹ ꓛꓲ ꓔꓬ ꓘꓪ ꓟ ꓦꓬꓼ ꓠꓬꓲ ꓗꓪ ꓟꓽ ꓠꓸ ꓟꓽ ꓒꓬꓽ ꓟ ꓦꓬꓼ ꓠꓬꓲ ꓗꓪ ꓥꓪ ꓠꓽ ꓠꓲ ꓟꓽ ꓠ ꓟꓽ ꓒꓬꓽ ꓕꓲ ꓟꓬ ꓘꓳꓽ ꓢꓯꓸ ꓠꓬꓹ ꓠ ꓔ ꓟꓲ ꓕꓯ ꓢꓲ ꓤꓶꓻ ꓦꓬꓼ ꓠꓬꓲ ꓗꓪ ꓥꓪ ꓮꓸ ꓫꓵ ꓬꓰ ꓠ ꓔ ꓥꓪ ꓟꓵꓽ ꓟ ꓠꓽ ꓠꓲ ꓮ ꓡꓲ ꓫꓵꓽ ꓕꓲ ꓫꓵꓽ ꓥ ꓜꓳ ꓡ ꓠ ꓔ ꓟꓳꓻ ꓓꓳ ꓜꓳ ꓠ ꓔ ꓦꓲ ꓜꓳ ꓠ ꓔ ꓥꓪ ꓒꓵꓽ ꓶ ꓜꓳ ꓠ ꓔ ꓢꓴ ꓕꓯꓽ ꓢ ꓟꓽ ꓥ ꓐꓯ ꓡꓰ ꓢꓴ ꓙꓲꓻ ꓟ ꓔꓯ ꓖꓼ ꓐ ꓡ ꓠ ꓖꓼ ꓠ ꓔ ꓐꓯ ꓢꓲ ꓠꓲ ꓓꓵꓽ ꓙꓽ ꓠꓬꓹ ꓓꓴ ꓕꓲ ꓙꓵꓹ ꓟ ꓗꓪ ꓢꓲ ꓒꓽ ꓔꓯ ꓠꓴ ꓓꓽ ꓪꓴꓸ ꓟꓽ ꓗꓷ ꓪ ꓥꓳ ꓐꓯ ꓕꓽ ꓠꓴ ꓫꓵꓻ ꓦꓬꓼ ꓠꓬꓲ ꓕꓱ ꓟ ꓔꓯ ꓒ ꓛꓲ ꓡ ꓕꓯ ꓠꓴ ꓮ ꓡꓲ ꓬꓰ ꓥꓳ ꓪ꓿ ꓠꓲꓽ ꓠꓴ ꓟ ꓫꓬꓹ ꓧꓪ ꓐꓴ ꓟꓲ ꓠꓯ ꓗꓪ ꓙꓳˍ ꓟ ꓒꓵꓽ ꓶ ꓠꓽ ꓠꓲ ꓮꓽ ꓙꓵ ꓕꓱ ꓗꓪ ꓡꓳ ꓔꓲ ꓦꓲ ꓠ ꓔꓳꓸ ꓫꓵꓽ ꓥ꓿ ꓖꓳ ꓟ ꓑꓶꓸ ꓓꓴ ꓠꓲ ꓦ ꓠꓯꓸꓼ ꓗꓪ ꓙꓲ-ꓢꓴ ꓠꓯꓸꓼ ꓗꓪ ꓡꓰ ꓣꓳ ꓐꓴ ꓥꓳ ꓡꓳꓸ ꓓꓴ ꓓꓽ ꓟ ꓙꓳˍ ꓡꓳ꓿ ꓖꓳ ꓟ ꓡꓰ ꓐꓰ ꓕꓲ ꓡꓬ ꓝꓸ ꓢꓲ ꓠꓬꓲ ꓕꓲ ꓘꓶꓽ ꓓꓵꓽ ꓙꓽ ꓠꓬꓲ ꓠꓲꓹ ꓫꓵˍ ꓓꓴ ꓟ ꓠꓽ ꓠꓲ ꓮ ꓡꓲ ꓐꓯ ꓟꓽ ꓐꓯ ꓡꓰ ꓠꓲ ꓟꓽ ꓥꓳ ꓡꓳꓸ ꓔ ꓟ ꓗꓪ ꓫꓵꓻˍ ꓟ ꓡꓰ ꓐꓰ ꓕꓲ ꓡꓬ ꓐꓯ ꓟꓴ ꓘꓶꓽˍ ꓟ ꓟꓲ ꓙꓳˍ ꓡꓳ꓿ ꓕꓲ ꓡꓰ ꓐꓯ ꓠꓲꓹ ꓫꓵˍ ꓠꓲ ꓠꓴ ꓟ ꓫꓬꓹ ꓧꓪ ꓐꓴ ꓚꓽ ꓚꓽ ꓥꓳ꓿ ꓐꓯ ꓟꓴ ꓘꓶꓽˍ ꓟ ꓦꓬꓼ ꓠꓬꓲ ꓕꓱ ꓟ ꓠꓽ ꓠꓲ ꓟꓽ ꓙꓳ ꓟꓽ ꓗꓷ ꓡꓰ ꓟꓽ ꓠꓲꓹ ꓟꓰ ꓣꓳ ꓐꓴ ꓟꓲ ꓠꓯ ꓕꓱ ꓟ ꓗꓪ ꓡꓰ ꓠꓲ ꓚꓱꓹ ꓬꓰ-ꓢꓴ ꓕꓲ ꓣꓳ ꓐꓱ ꓶ ꓠꓽ ꓠꓲ ꓐꓯ ꓟꓴ ꓘꓶꓽ ꓠꓹ ꓟ ꓙꓳˍ꓿ ꓬꓲ ꓔꓯ ꓠꓽ ꓠꓲ ꓡꓴꓽ ꓠꓹ ꓟ ꓐꓱ ꓶ ꓥ꓾ ꓮ ꓟꓬ ꓘꓳꓼ ꓡꓴꓽ ꓠꓹ ꓔ꓾ ꓮ ꓠꓬ ꓟꓽ ꓥ ꓐꓯ ꓫꓵꓻ ꓚꓴꓲ ꓥ ꓐꓯ ꓓꓳ ꓟ ꓕꓱ ꓡꓰ ꓙꓳˍ ꓟꓲ ꓠꓯ ꓗꓪ ꓡꓰ ꓠꓲ ꓖꓳ ꓟ ꓡꓰ ꓐꓰ ꓕꓲ ꓡꓬ ꓠꓽ ꓠꓲ ꓦ ꓗꓪ ꓥ ꓟꓲ ꓖꓳ ꓡꓱ ꓔꓲ ꓐꓯ ꓟꓴ ꓘꓶꓽˍ ꓟ ꓙꓳˍ ꓡꓳ꓿ ꓕꓱ ꓡꓰ ꓐꓯ ꓠꓬꓲ ꓒꓲ-ꓕꓲ-ꓕꓳ ꓶ 3 ꓕꓱ 10 ꓝꓲ ꓗꓪ ꓖꓳ ꓡꓱ ꓥ ꓟꓲ ꓢꓲ ꓒꓽ ꓦꓬꓼ ꓠꓬꓲ ꓠꓬ ꓞꓳ ꓘꓴꓽ ꓡꓰ ꓐꓰ ꓛꓲ ꓡ ꓥꓳ꓿ ꓖꓳ ꓕꓲ ꓠꓬꓲ ꓗꓪ ꓟꓴꓽ ꓗꓪ ꓠꓬ ꓢꓯꓼ ꓓꓽ ꓟ ꓡꓰ ꓡꓳꓹ ꓬꓰˍ ꓥꓳ꓿ ꓬꓲ ꓑꓰꓹ ꓙꓳˍ ꓟ ꓥ ꓕ ꓑꓳꓸ ꓠꓬ ꓮꓸ ꓔꓳꓸ ꓡꓰ ꓞꓳ ꓖꓴ ꓡꓰˍ ꓥꓳ꓿ ꓟꓲ ꓠꓯ ꓐꓰ ꓟꓲ ꓠꓯ ꓗꓪ ꓙꓳˍ ꓟ ꓮꓽ ꓙꓵˍ ꓟꓲ ꓞꓳ ꓖꓴ ꓡꓰˍ ꓥꓳ꓿ ꓕꓱ ꓡꓰ ꓐꓯ ꓮ ꓡꓲ ꓐꓯ ꓟꓽ ꓐꓯ ꓡꓰ ꓠꓲ ꓐꓯ ꓟꓴ ꓘꓶꓽˍ ꓢꓲ ꓒꓽ ꓡ ꓟ ꓦꓬꓼ ꓠꓬꓲ ꓗꓪ ꓠꓽ ꓠꓲ ꓮ ꓡꓲ ꓓꓻ ꓟꓽ ꓓ ꓡꓰ ꓠꓲ ꓬꓲ ꓑꓰꓹ ꓙꓳˍ ꓟ ꓮꓽ ꓙꓵ ꓠꓽ ꓠꓲ ꓞꓳ ꓖꓴ ꓡꓰ ꓓꓴ ꓟ ꓡꓰ ꓔꓲ ꓥ꓿ ꓖꓳ ꓟ ꓑꓶꓸ ꓓꓴ ꓠꓲ ꓣꓳ ꓦ ꓕꓱ ꓟ ꓔꓯ ꓟꓽ ꓞꓳ ꓪ ꓡꓰ ꓠꓹ ꓟ ꓐꓱ ꓶ ꓞꓳ ꓟ ꓘꓴ ꓠꓯꓸꓼ ꓗꓪ ꓟꓽ ꓐ ꓡꓰ ꓠꓹ ꓟ ꓐꓱ ꓶ ꓡꓯꓼ ꓫꓵ ꓢꓯꓼ ꓕꓵꓼ ꓙꓲ ꓙꓳˍ ꓓꓴ ꓟ ꓥ ꓪ꓿ ꓟ-ꓕꓲ-ꓕꓳ ꓶ 12 ꓕꓱ 37 ꓝꓲ ꓘꓴ ꓠꓯꓸꓼ ꓗꓪ ꓠꓬ ꓮ ꓡꓲꓳ ꓐꓯ ꓠꓬ ꓠꓴ ꓐꓯ ꓘꓶꓽ ꓗꓪ ꓐꓰ ꓠꓴ ꓔꓯ ꓔꓱꓹ ꓜꓳꓽˍ ꓟ ꓚꓬꓹ ꓖꓶˍ ꓥꓳ꓿ ꓝꓮꓲ ꓠꓬ ꓠꓴ ꓐꓯ ꓘꓶꓽ ꓗꓪ ꓐꓰ ꓠꓴ ꓔꓯ ꓛꓬ ꓒꓵꓽ ꓖꓶˍ ꓥꓳ꓾ ꓛꓬ ꓖꓴ ꓐꓯ ꓞꓷꓹˍ ꓥꓳ ꓕꓱ ꓡꓱ ꓐꓯˍ꓿ ꓖꓳ ꓟ ꓑꓶꓸ ꓓꓴ ꓠꓲ ꓠꓲꓸ ꓟꓲ ꓐꓯ ꓟꓴ ꓘꓶꓽˍ ꓐꓯˍ ꓟ ꓕꓱ ꓟ ꓠꓽ ꓠꓲ ꓢꓴ ꓠꓲ ꓗꓳꓹ ꓢꓲ ꓠꓲ ꓐꓯ ꓟꓴ ꓘꓶꓽˍ ꓟ ꓟꓽ ꓥ꓿ ꓠꓲꓸ ꓟꓲ ꓟꓲ ꓠꓯ ꓗꓪ ꓠꓽ ꓠꓲ ꓐꓯ ꓟꓴ ꓘꓶꓽˍ ꓖꓳ ꓗꓪ ꓒ ꓛꓲ ꓕꓽ ꓢ ꓣꓳ ꓬꓲ ꓢꓸ ꓢꓯꓼ ꓟꓽ ꓙꓳ ꓕꓽ ꓠꓴ ꓔꓯ ꓮꓽ ꓔꓳ ꓔꓳ ꓟꓽ ꓘꓶꓽ ꓡ꓿ ꓬꓲ ꓚ ꓙꓳ ꓙꓳˍ ꓡꓰ ꓬꓲ ꓢꓲ ꓠꓴ ꓔꓯ ꓐꓯ ꓟꓴ ꓠꓴ ꓔꓯ ꓘꓶꓽ ꓫꓵꓽ ꓥ꓿ ꓖꓳ ꓡꓱ ꓟ ꓡꓰ ꓐꓰ ꓠꓲꓸ ꓟꓲ ꓢꓲ ꓒꓽ ꓬꓰ-ꓢꓴ ꓙꓲ-ꓢꓴ ꓠꓽ ꓠꓲ ꓖꓳ ꓡꓱ ꓟꓽ ꓥ ꓟ ꓮ ꓔ ꓐꓯ ꓔ ꓣꓳ ꓐꓴ ꓬꓰˍ ꓟ ꓕꓲ ꓠꓬꓲ ꓡꓰ ꓕꓲ ꓠꓬꓲ ꓛꓲ ꓕꓳ ꓮꓽ ꓙꓵ ꓔꓯ ꓡꓯꓼ ꓫꓵ ꓕꓱ ꓡꓱ ꓵ ꓠꓬꓲ ꓵ ꓠꓬꓲ ꓢꓲ ꓠꓲ ꓣꓳ ꓬꓰ ꓦ ꓓꓳ ꓪ ꓔꓯ ꓞꓳ ꓢꓲ ꓐꓯ ꓟꓴ ꓘꓶꓽ ꓫꓵꓽ ꓥ꓿ ꓠꓲ ꓠꓴ ꓟ ꓫꓬꓹ ꓧꓪ ꓐꓴ ꓖꓳ ꓟ ꓑꓶꓸ ꓓꓴ ꓠꓲ ꓐꓯ ꓟꓴ ꓘꓶꓽˍ ꓟ ꓖꓳ ꓟ ꓗꓪ ꓐꓰ ꓡꓲ ꓙꓰ ꓠꓹ ꓟ ꓐꓱ ꓠꓬ ꓠꓴ ꓮ ꓡꓲ ꓬꓰˍ ꓐꓯ꓿ ꓟꓽ ꓥꓳ ꓡꓳꓸ ꓔ ꓟ ꓙꓵꓻ ꓗꓪ ꓢꓲ ꓒꓽ ꓛꓲ ꓡ ꓕꓯ ꓠꓴ ꓮ ꓡꓲ ꓬꓰˍ ꓐꓯ꓿ ꓟꓽ ꓥꓳ ꓡꓳꓸ ꓔ ꓟ ꓗꓪ ꓠꓴ ꓢꓯꓼ ꓟꓬ ꓕꓱ ꓟ ꓫꓵꓻˍ ꓟ ꓦꓬꓼ ꓠꓬꓲ ꓛꓲ ꓡ ꓕꓽ ꓮ ꓡꓲ ꓬꓰˍ ꓐꓯ ꓐꓯ ꓓꓳ ꓟ ꓔꓯ ꓡꓯꓼ ꓫꓵ ꓓꓵꓽ ꓙ ꓠꓬꓲ ꓢꓲ ꓦ ꓦ ꓠꓯꓸꓼ ꓗꓪ ꓐꓴ ꓡ ꓝꓲ ꓪꓽ ꓘꓴˍ ꓠꓲ ꓐꓹ ꓐ ꓪꓴ-ꓢ ꓠꓴ ꓔꓯ ꓫꓸ ꓟ ꓡꓳ꓿ ꓠꓲꓹ ꓟꓯꓼ ꓮꓸ ꓓꓲ ꓒꓵꓽˍ ꓟ ꓠꓴ ꓦꓬꓼ ꓠꓬꓲ ꓓꓽ ꓟ ꓕꓱ ꓟ ꓘꓴꓽ ꓠꓯꓸꓼ ꓗꓪ ꓡꓯꓼ ꓫꓵ ꓜꓲꓼ ꓡꓯꓽ ꓘꓳˍ ꓟ ꓡꓰ ꓐꓰ ꓕꓲ ꓡꓰ ꓠꓴ ꓐꓯ ꓘꓶꓽ ꓗꓪ ꓐꓰ ꓠꓬꓲꓸ ꓠꓬꓲꓸ ꓤ ꓗꓳꓸ ꓑꓳꓸ ꓕ ꓑꓳꓸ ꓢꓯꓼ ꓖꓶ ꓡꓯꓽ ꓘꓳˍ ꓟ ꓐꓰ ꓟꓲ ꓠꓬꓲˍ ꓟ ꓬꓲꓼ ꓗꓷꓳ ꓐꓹ ꓐ ꓪꓴ-ꓢ ꓳ꓾ ꓥꓪ ꓠꓴꓽ ꓟꓽ ꓜ ꓜꓲ ꓠꓴ ꓢꓲꓽ ꓫꓬ ꓟ ꓦ ꓡꓰ ꓔꓳꓹ ꓠꓷꓼ ꓖꓶ ꓡꓯ꓾ ꓣꓱꓽ ꓬꓯꓼ ꓟ ꓙꓵꓽ ꓗꓪ ꓥ ꓟꓳꓸ ꓖꓶ ꓡꓯ ꓐꓹ ꓐ ꓪꓴ-ꓢ ꓳ꓾ ꓠꓴ ꓔꓯ ꓫꓸ ꓟꓳ꓿ ꓟꓽ ꓥꓳ ꓡꓳꓸ ꓔ ꓟ ꓦꓬꓼ ꓠꓬꓲ ꓗꓪ ꓐꓹ ꓐ ꓪꓴ-ꓢ ꓳ꓾ ꓠꓴ ꓐꓽ ꓡ ꓟꓵ ꓠꓬꓲ ꓡ ꓥꓳ꓿ ꓖꓳ ꓟ ꓡꓰ ꓐꓰ ꓕꓲ ꓡꓰ ꓠꓬ ꓟꓽ ꓥꓳ ꓡꓳꓸ ꓔ ꓟ ꓫꓵꓻ ꓦꓬꓼ ꓠꓬꓲ ꓐꓯˍ ꓟ ꓕꓱ ꓟ ꓥꓪ ꓠꓴꓽ ꓠꓯꓸꓼ ꓗꓪ ꓛꓲ ꓡ ꓓꓴ ꓥ ꓡꓳ꓿ ꓡꓳꓹ ꓬꓰˍ ꓟ ꓦꓬꓼ ꓠꓬꓲ ꓗꓪ ꓟꓽ ꓥꓳ ꓡꓳꓸ ꓔ ꓟ ꓙꓵꓽ ꓗꓪ ꓡꓲ ꓐꓯ ꓡꓲ ꓐꓯ ꓟꓴ ꓘꓶꓽˍ ꓟ ꓡꓯꓼ ꓫꓵ ꓙꓳˍ ꓟ ꓑꓶꓸ ꓓꓴ ꓠꓲ ꓐꓯ ꓟꓴ ꓘꓶꓽˍ ꓟ ꓗꓪ ꓡꓲꓹ ꓙꓰ ꓠꓹ ꓟ ꓐꓱ ꓶ ꓠꓬ ꓙꓲ-ꓢꓴ ꓠꓴ ꓠꓯꓸꓼ ꓗꓪ ꓔꓬ ꓟ ꓡꓰ ꓥ ꓡꓳ꓿ ꓖꓳ ꓟ ꓑꓶꓸ ꓓꓴ ꓕꓲ ꓖ ꓕꓲ ꓘꓶꓽ ꓤ ꓖꓽ ꓡꓯꓼ ꓡꓯꓼ ꓐꓰ ꓢꓳ ꓗꓷˍ ꓟ ꓮꓽ ꓙꓵ ꓔꓯ ꓠꓴ ꓶꓼ ꓥꓳꓽ ꓙꓱꓽ ꓖꓶ ꓢꓲ ꓚꓵꓸ ꓟꓶ ꓠꓹ ꓟ ꓐꓱ ꓶ ꓔꓳꓹ ꓠꓷꓼ ꓖꓶ ꓡꓯ ꓐꓰ ꓶꓼ ꓓꓰꓽ ꓪꓽ ꓘꓴˍ ꓕꓯ ꓒꓵꓽˍ ꓟ ꓬꓰ-ꓢꓴ ꓙꓲ-ꓢꓴ ꓬꓲ ꓟꓬꓱ ꓗꓪ ꓞꓳ ꓐꓹ ꓐ ꓔꓯ ꓓꓰꓽˍ ꓥꓳ꓿ ꓛꓱꓼ ꓡꓱ ꓑꓱ ꓡ ꓝꓲ꓿